ꓮꓽ ꓙꓵ ꓢꓴ ꓧꓪ ꓧꓪ꓿ ꓠꓲꓹ ꓟꓲ ꓠꓬ ꓧꓶꓽ ꓚꓳꓹ ꓥꓳ ꓥ꓿ ꓬꓲ ꓪꓴꓸ ꓕꓲ ꓥꓳ ꓐꓯ ꓠꓬ ꓣꓳ ꓪꓴ-ꓢ ꓔꓯ ꓫꓸ ꓟꓳ ꓐꓯ ꓡꓯ꓿ ꓮꓽ ꓙꓵ ꓢꓴ ꓪꓴ-ꓢ ꓔꓯ ꓫꓸ ꓟꓳ꓿ ꓬꓰ-ꓢꓴ ꓠꓬ ꓥꓪ ꓐꓱ ꓶ ꓢꓯꓸ ꓬꓲꓼ ꓡꓺꓳ꓿ ꓬꓰ-ꓢꓴ ꓠꓬ ꓥꓪ ꓐꓱ ꓶ ꓢꓯꓸ ꓬꓲꓼ ꓡꓺꓳ꓿ ꓝꓮꓲ ꓕꓲ ꓧꓪ ꓪꓴ-ꓢ ꓔꓯ ꓫꓸ ꓟꓳ꓿ ꓪꓴ-ꓢ ꓔꓯ ꓫꓸ ꓟꓳ꓿ ꓬꓰ-ꓢꓴ ꓠꓬ ꓬꓰ-ꓢꓴ ꓠꓬ ꓥꓪ ꓐꓱ ꓶ ꓢꓯꓸ ꓬꓲꓼ ꓡꓺꓳ꓿ ꓪꓴ-ꓢ ꓔꓯ ꓮꓽ ꓘꓶꓸ ꓫꓸ ꓟꓳ ꓥ꓿ ꓗꓳ ꓡ ꓟ ꓘꓴꓽ ꓠꓯꓸꓼ ꓗꓪ ꓣꓳ ꓬꓲ ꓪꓴꓸ ꓕꓲ ꓦꓬꓼ ꓗꓪ ꓚꓳ ꓮꓽ ꓟꓲ ꓟꓶ ꓘꓶꓽ ꓗꓪ ꓞꓲ ꓥ꓿ ꓢꓲ ꓒꓽ ꓬꓰ-ꓢꓴ ꓠꓬ ꓟꓽ ꓢꓯꓸ ꓬꓲꓼ ꓡ ꓢꓲ ꓠꓲꓹ ꓠꓯꓼ ꓥꓳ ꓐꓯ ꓠꓬ ꓢꓯꓸ ꓬꓲꓼ ꓡꓺꓳ ꓕꓱ ꓡꓱ ꓐꓯ ꓥ꓿ ꓢꓯꓸ ꓬꓲꓼ ꓡ ꓟ ꓐꓰ ꓕꓲ ꓡꓰ ꓠꓬ ꓣꓳ ꓢꓯꓼ ꓟꓬ ꓘꓳ ꓗꓪ ꓥ ꓟꓲ ꓢꓯꓸ ꓬꓲꓼ ꓡ ꓟ ꓔꓯ ꓘꓳ ꓣꓴ ꓟꓶ ꓡꓰ ꓝꓲ ꓡꓯ꓿ ꓢꓲ ꓒꓽ ꓬꓰ-ꓢꓴ ꓠꓬ ꓢꓯꓸ ꓬꓲꓼ ꓡ ꓗꓷ ꓗꓸ ꓠꓯꓸ ꓠꓬ ꓟꓴꓽ ꓗꓪ ꓙꓳ ꓖꓳ ꓡꓱ ꓥ ꓟꓲ ꓬꓲ ꓦ ꓠꓬ ꓣꓳ ꓠꓲꓹ ꓟ ꓠꓯꓸꓼ ꓗꓪ ꓔꓬ ꓡꓳ꓿ ꓮ ꓟꓯꓸ꓿ ꓮ ꓟꓯꓸ꓿ ꓪꓴ-ꓢ ꓔꓯ ꓫꓸ ꓟꓳ ꓥ꓿ ꓖꓳ ꓡꓱ ꓠꓬꓲ ꓠꓲꓹ ꓟꓲ ꓣꓳ ꓪꓴ-ꓢ ꓢꓲ ꓒꓽ ꓬꓰ-ꓢꓴ ꓕꓲ ꓟ ꓫꓵꓻ ꓢꓲ ꓫꓬꓼ ꓡꓳ ꓐꓯ ꓟ ꓠꓬ ꓣꓳ ꓟꓸ ꓒ ꓟꓬꓹ ꓣꓳ ꓗꓪ ꓝꓴꓸ ꓠꓬꓲ ꓣꓳ ꓔꓯ ꓥ ꓟꓲ ꓬꓲ ꓚ ꓟꓲ ꓮꓽ ꓟꓬꓹ ꓫꓵ ꓕꓱ ꓡꓱ ꓐꓯ ꓟꓸ ꓖꓶ ꓡꓳ ꓥ꓿ ꓖꓳ ꓟ ꓔꓯ ꓟꓳꓸ ꓠꓬ ꓣꓳ ꓮꓽ ꓘꓶꓸ ꓟꓽ ꓐꓯ ꓔꓬ꓿ ꓖꓳ ꓡꓱ ꓥ ꓟꓲ ꓣꓳ ꓢꓲ ꓒꓽ ꓬꓰ-ꓢꓴ ꓫꓵꓻ ꓢꓲ ꓫꓬꓼ ꓡ ꓐꓯ ꓟ ꓕꓲ ꓟ ꓠꓬ ꓐꓯ ꓗꓽ ꓠꓬ ꓟ ꓗꓶꓸ ꓡꓯꓽ ꓘꓳ ꓔꓬ ꓟ ꓟꓽ ꓥ ꓐꓯ ꓟ ꓠꓬ ꓟꓸ ꓒ ꓟꓬꓹ ꓣꓳ ꓗꓪ ꓚꓳ ꓣꓳ ꓔꓯ ꓐꓯ ꓟꓸ ꓖꓶ ꓡꓳ ꓥ꓿ ꓬꓳ-ꓢꓷ ꓡꓯ ꓠꓬꓲ ꓗꓳꓸ ꓗꓳ ꓪꓴꓽ ꓙꓽ ꓕꓯ ꓠꓬ ꓬꓲ ꓐꓹ ꓐ ꓡꓯ ꓐꓯ ꓗꓶꓸ ꓖꓶ ꓗꓸ ꓠꓯꓸ ꓠꓬ ꓟꓽ ꓫꓵ ꓫꓵ ꓥ ꓢꓯꓸ ꓡ ꓟ ꓗꓪ ꓞꓳ ꓟꓽ ꓥ꓿ ꓬꓲ ꓙꓱꓽ ꓟꓵꓽ ꓗꓪ ꓠ ꓬꓳꓸ ꓒ ꓪ ꓣꓱꓽ ꓕꓯ ꓥ ꓬꓲ ꓧꓪꓸ ꓒ ꓪ ꓣꓱꓽ ꓕꓯ ꓗꓸ ꓠꓯꓸ ꓬꓲ ꓐꓹ ꓐ ꓚꓰ ꓟꓳꓽ ꓧꓪ ꓠꓬ ꓬꓲ ꓐꓹ ꓐ ꓠꓬ ꓗꓶꓸ ꓕꓱ ꓡꓱ ꓑꓬꓱꓽ ꓥ꓿ ꓮꓸ ꓫꓵ ꓑꓳꓸ ꓓꓴ ꓥ ꓐꓯ ꓠꓬ ꓫꓵꓻ ꓗꓪ ꓞꓳ ꓢꓯꓸ ꓡ ꓟ ꓫꓱ ꓫꓱ ꓡꓰ ꓬꓲ ꓠꓲꓹ ꓟ ꓘꓴꓽ ꓗꓪ ꓠꓬ ꓘꓳ ꓣꓴ ꓟꓳ ꓡꓰ ꓫꓵ꓿ ꓖꓳ ꓡꓱ ꓥ ꓟꓲ ꓬꓳ-ꓢꓷ ꓕꓱ ꓟ ꓠꓬ ꓗꓳꓸ ꓗꓳ ꓗꓶꓸ ꓖꓶ ꓟ ꓠꓬ ꓬꓲ ꓐꓹ ꓐ ꓡꓯ ꓗꓶꓸ ꓟ ꓠꓬ ꓫꓵꓻ ꓟ ꓑꓶꓸ ꓓꓴ ꓠꓬꓲ ꓗꓶꓸ ꓟ ꓟꓽ ꓥ꓿ ꓟꓽ ꓫꓵ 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 ꓐꓯ ꓢꓲ ꓗꓶꓸ ꓦ ꓟ ꓖ ꓠꓲꓹ ꓟꓲ ꓢꓲ ꓒꓽ ꓬꓰ-ꓢꓴ ꓕꓲ ꓟ ꓮꓽ ꓣꓳ ꓙꓲ ꓔꓬ ꓟ ꓣꓳ ꓥꓳ ꓡꓳꓸ ꓔꓬ ꓟ ꓣꓳ ꓦ ꓡꓱ ꓔꓬ ꓟ ꓕꓲ ꓟ ꓥꓳ ꓐꓯ ꓠꓬ ꓮꓽ ꓝꓲꓸ ꓞꓲꓼ ꓫꓵꓻ ꓗꓪ ꓝꓴꓸ ꓢꓯꓸ ꓬꓲꓼ ꓡ ꓗꓷꓳ ꓐꓯ ꓟ ꓠꓲꓹ ꓠꓯꓼ ꓕꓲ ꓕꓲ ꓙꓵꓻ ꓗꓪ ꓥꓳ ꓐꓯ ꓠꓬ ꓢꓲ ꓒꓽ ꓬꓰ-ꓢꓴ ꓠꓬ ꓢꓯꓸ ꓬꓲꓼ ꓡ ꓗꓷꓳ ꓐꓯ ꓥ꓿ ꓖꓳ ꓡꓱ ꓠꓬꓲ ꓟ-ꓕꓲ-ꓕꓳ ꓗꓪ ꓣꓳ ꓔꓱꓹ ꓠꓬꓲ ꓥꓳ ꓐꓯ ꓠꓬ ꓬꓲ ꓪꓴꓸ ꓤ ꓟꓶ ꓤ ꓐꓴ ꓡꓱꓽ ꓜꓴ ꓗꓪ ꓙꓰ ꓠꓬꓲ ꓕꓯ ꓥ ꓟꓲ ꓟꓽ ꓟꓳꓻ ꓐꓯ ꓥ꓿ ꓡꓱꓽ ꓜꓴ ꓗꓪ ꓙꓰ ꓠꓬꓲ ꓥꓳ ꓐꓯ ꓠꓬ ꓟꓽ ꓟꓳꓻ ꓐꓯ꓾ ꓟꓽ ꓟꓳꓻ ꓟ ꓕꓯꓽ ꓢꓲ ꓗꓪ ꓟꓴꓽ ꓗꓪ ꓝꓲ ꓓꓴ ꓡꓰ ꓡꓰ ꓐꓯ꓾ ꓠꓴ ꓧꓪ ꓔꓬ ꓟ ꓟꓽ ꓧꓪ ꓟ ꓥꓪ ꓢꓲ ꓥꓳ ꓐꓯ ꓫꓵ꓿ ꓖꓳ ꓡꓱ ꓥ ꓟꓲ ꓕꓲ ꓗꓪ ꓟꓽ ꓔꓬ ꓐꓯ꓾ ꓬꓲ ꓐꓯ ꓟ ꓡꓰ ꓐꓰ ꓢꓯꓸ ꓬꓲꓼ ꓡ ꓗꓷꓳ ꓐꓯ ꓫꓵ꓿ ꓖꓳ ꓡꓱ ꓠꓬ ꓢꓲ ꓒꓽ ꓬꓰ-ꓢꓴ ꓠꓬ ꓬꓲ ꓐꓯ ꓟ ꓡꓰ ꓐꓰ ꓢꓯꓸ ꓬꓲꓼ ꓡ ꓗꓷꓳ ꓐꓯ ꓟ ꓑꓳꓸ ꓓꓴ ꓠꓬꓲ ꓤ ꓟꓶ ꓤ ꓠꓬ ꓬꓲꓼ ꓙꓰ ꓢꓲ ꓠꓬꓲ ꓬꓲ ꓛꓳꓽ ꓒꓯꓼ ꓐꓴ ꓔꓯ ꓐꓯ ꓟꓸ ꓖꓶ ꓬꓰ ꓥ꓿ ꓝꓮꓲ ꓖꓳ ꓟ ꓠꓯꓸꓼ ꓗꓪ ꓣꓳ ꓕꓲ ꓗꓪ ꓕꓲ ꓘꓳ ꓡꓱ ꓕꓲ ꓕꓳ ꓗꓪ ꓐꓳ ꓔ ꓟ ꓡꓰ ꓐꓰ ꓕꓲ ꓡꓰ ꓟꓸ ꓟꓲ ꓝꓲꓸ ꓕꓲ ꓟ ꓠꓬ ꓮꓽ ꓗꓶꓸ ꓐꓲ ꓜꓲꓽˍ ꓟ ꓐꓰ ꓠꓲꓹ ꓟ ꓘꓴꓽ ꓗꓪ ꓖꓳ ꓡꓱ ꓮꓽ ꓘꓶꓸ ꓬꓲꓼˍ ꓟ ꓐꓯ ꓘꓶ ꓘꓳ ꓣꓴ ꓟꓶˍ ꓟ ꓐꓯ ꓘꓶ ꓕꓲ ꓘꓶ ꓥ ꓥ꓿ ꓖꓳ ꓡꓱ ꓠꓬꓲ ꓕꓲ ꓗꓪ ꓐꓳ ꓔ ꓟ ꓠꓬ ꓮ ꓣꓳ ꓔꓱꓹ ꓠꓬꓲ ꓛꓳ ꓥ꓿ ꓕꓲ ꓘꓳ ꓡꓱ ꓕꓳ ꓕꓳ 15 ꓕꓱ 3 ꓝꓲꓸ 4 ꓝꓲꓸ ꓗꓪ ꓐꓯˍ ꓟ ꓝꓮꓲ ꓠꓬ 4 ꓝꓲꓸ ꓗꓪ ꓝꓳꓸ 7 ꓝꓲꓸ ꓗꓪ ꓞꓲ ꓕꓱ ꓡꓰ ꓓꓻˍ ꓥꓳ ꓥ꓿ ꓖꓳ ꓔ ꓐꓳ ꓔ ꓟ ꓠꓬ ꓢꓲ ꓒꓽ ꓬꓰ-ꓢꓴ ꓠꓬ ꓒꓳ-ꓡꓳ ꓐꓯˍ ꓟ ꓠꓬ ꓢ ꓠꓬꓲ ꓠꓯꓸꓼ ꓗꓪ ꓣꓳ ꓝꓴꓲ ꓑꓶꓸ ꓓꓴ ꓠꓬꓲ ꓬꓲ ꓠꓬ ꓫꓵꓻ ꓗꓷ ꓢꓲ ꓠꓬꓲ ꓔꓱꓹ ꓗꓷꓳ꓿ ꓖꓳ ꓡꓱ ꓥ ꓟꓲ ꓢ ꓠꓬꓲ ꓠꓯꓸꓼ ꓗꓪ ꓠꓬ ꓢꓯꓸ ꓬꓲꓼ ꓡ ꓗꓷꓳ ꓐꓯ ꓫꓵ꓿ ꓖꓳ ꓟ ꓠꓯꓸꓼ ꓗꓪ ꓬꓲ ꓗꓸ ꓚꓵ ꓠꓬ ꓛꓳꓽ ꓒꓯꓹ ꓐꓴ ꓔꓯ ꓟꓸ ꓖꓶ ꓝꓮꓲ ꓠꓬ ꓡ ꓞꓳ ꓟꓬꓸ ꓕꓱ ꓡꓰ ꓟꓸ ꓖꓶ ꓗꓷꓳ ꓐꓯ꓿ ꓗꓸ ꓠꓯꓸ ꓥꓳ ꓐꓯ ꓢꓲ ꓒꓽ ꓬꓰ-ꓢꓴ ꓠꓬ ꓫꓵꓻ ꓢꓲ ꓠꓬꓲ ꓢꓯꓸ ꓬꓲꓼ ꓡ ꓗꓷ ꓗꓸ ꓠꓯꓸ ꓟꓲ ꓠꓯ ꓗꓪ 40 ꓠꓬꓲ ꓔꓬ ꓬꓲ ꓥ ꓐꓯ꓿ ꓖꓳ ꓟ ꓠꓯꓸꓼ ꓗꓪ ꓬꓲ ꓛꓳꓽ ꓒꓯꓹ ꓐꓴ ꓔꓯ ꓑꓰꓽ ꓟꓸ ꓖꓶ ꓔꓲꓸ ꓖꓶˍ ꓟ ꓪꓴ-ꓢ ꓗꓴꓷꓼ ꓶꓼ ꓓꓳ ꓫꓱꓹ ꓓꓳ ꓥ ꓟꓬ ꓟꓬ ꓫꓵꓽ ꓕꓱ ꓡꓰ ꓟꓸ ꓔꓲꓸ ꓖꓶˍ ꓐꓯ꓿ ꓖꓳ ꓗꓸ ꓠꓯꓸ ꓥꓳ ꓐꓯ ꓠꓬ ꓢꓲ ꓒꓽ ꓬꓰ-ꓢꓴ ꓕꓲ ꓟ ꓥ ꓟꓲ ꓬꓲ ꓪꓽ ꓟꓳꓽ ꓟꓳꓻ ꓐꓰ ꓕꓱ ꓡꓰ ꓟꓴ ꓗꓳꓸ ꓗꓪ ꓝꓳꓸ ꓠꓬꓲ ꓟꓴꓽ ꓗꓪ ꓗꓪ ꓕꓱ ꓓꓯ ꓬꓳ ꓕꓲ ꓐꓯ꓿ ꓖꓳ ꓕꓯ ꓠꓬ ꓔ ꓥ ꓕꓲ ꓡꓳꓸ ꓢꓲ ꓔꓱꓹ ꓠꓬꓲ ꓙ ꓖꓪ ꓕꓯ ꓟꓴꓽ ꓗꓪ ꓝꓲ ꓓꓴ ꓡꓰ ꓐꓯ꓿ ꓠꓻ ꓫꓵꓽ ꓑꓳꓸ ꓓꓴ ꓒꓲꓸ ꓩꓴˍ ꓥ꓿ ꓝꓮꓲ ꓕꓲ ꓧꓪ ꓠꓲꓹ ꓟꓲ ꓠ ꓟꓳꓻˍ ꓟ ꓫꓱ ꓫꓱ ꓬꓯꓼ ꓡ ꓥꓳ ꓐꓯ ꓫꓵꓽ ꓬꓰ꓿ ꓖꓳ ꓕꓯ ꓠꓬ ꓢꓲ ꓒꓽ ꓬꓰ-ꓢꓴ ꓫꓵꓻ ꓢꓲ ꓠꓬꓲ ꓢꓯꓸ ꓡ ꓟ ꓠꓯꓸꓼ ꓗꓪ ꓣꓳ ꓔꓱꓹ ꓠꓬꓲ ꓥꓳ ꓐꓯ ꓕꓯ ꓠꓬ ꓠꓲꓹ ꓟꓲ ꓠꓬ ꓮꓽ ꓘꓶꓸ ꓐꓲ ꓜꓲꓽˍ ꓟ ꓬꓲ ꓠꓬꓲ ꓕꓲ ꓠꓬꓲ ꓥ꓾ ꓬꓲ ꓠꓬꓲ ꓕꓲ ꓠꓬꓲ ꓥꓳ꓿ ꓖꓳ ꓟ ꓑꓳꓸ ꓓꓴ ꓠꓬꓲ ꓪꓴ-ꓢ ꓔꓯ ꓫꓸ ꓟꓳ ꓐꓯˍ ꓟ ꓕꓲ ꓟ ꓥꓳ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓶꓼ ꓓꓳ ꓫꓱꓹ ꓓꓳ ꓔꓯ ꓟꓳꓸ ꓠꓬ ꓟꓽ ꓐꓯ ꓔꓬ ꓥ꓿ ꓮ ꓣꓳ ꓠꓬ ꓠꓲꓹ ꓠꓯꓼ ꓕꓲ ꓗꓪ ꓔꓬ ꓢꓴ ꓥꓳ ꓐꓯ ꓠꓬ ꓥꓪ ꓦ ꓡꓱ ꓐꓳˍ ꓟ ꓠꓬ ꓮ ꓡꓲ ꓟ ꓥ ꓟꓲ ꓢꓲ ꓒꓽ ꓬꓰ-ꓢꓴ ꓔꓯ ꓟꓽ ꓦ ꓡꓱ ꓔ꓾ ꓪꓴ-ꓢ ꓔꓯ ꓟꓽ ꓦ ꓡꓱ ꓔ ꓐꓯˍ ꓟ ꓠꓬ ꓟꓽ ꓙꓳ ꓓꓴ ꓥꓳ ꓐꓯˍ ꓟ ꓕꓲ ꓡꓰ ꓓꓵꓽ ꓙꓽ ꓔꓬ ꓥ꓿ ꓖꓳ ꓟ ꓑꓳꓸ ꓓꓴ ꓠꓬꓲ ꓮ ꓣꓳ ꓢꓯꓼ ꓖꓶ ꓠꓲꓹ ꓫꓵˍ ꓟ ꓥꓳ ꓐꓯ ꓠꓬ ꓪꓴ-ꓢ ꓐꓯ ꓘꓶꓽ ꓗꓪ ꓙꓳˍ ꓟ ꓡꓯꓸ ꓣꓳ ꓡꓳꓸ ꓠꓬꓲ ꓢꓲ ꓠꓬꓲ ꓥ꓿ ꓠꓲꓹ ꓟꓲ ꓥꓪ ꓠꓬ ꓢꓲ ꓒꓽ ꓬꓰ-ꓢꓴ ꓠꓯꓸꓼ ꓗꓪ ꓟ ꓡ ꓞꓳ ꓥꓳ꓿ ꓢꓲ ꓒꓽ ꓬꓰ-ꓢꓴ ꓐꓰ ꓫꓵꓻˍ ꓟ ꓐꓰ ꓢꓯꓸ ꓡ ꓟ ꓠꓯꓸꓼ ꓗꓪ ꓑꓯꓹ ꓟꓶ ꓢꓴ ꓕꓲ ꓪꓽ ꓥꓳ ꓐꓯˍ ꓟ ꓢꓲ ꓡꓰ ꓓꓴ ꓮ ꓡꓲ ꓗꓹ ꓥ꓿ ꓥꓳ ꓟ ꓡꓯꓸ ꓣꓳ ꓢꓴ ꓠꓲꓹ ꓫꓵˍ ꓖꓳ ꓡꓱ ꓠꓬꓲ ꓮ ꓣꓳ ꓕꓲ ꓘꓶꓽ ꓠ ꓠꓬꓲ ꓠꓲꓹ ꓫꓵˍ ꓟ ꓥꓳ ꓐꓯ ꓠꓬ ꓪꓴ-ꓢ ꓡꓯꓸ ꓦ ꓡꓱ ꓢꓴ ꓗꓰ ꓙꓲ-ꓢꓴ ꓢꓲ ꓤ ꓫꓱꓸ ꓪ ꓟꓽ ꓫꓱꓸ ꓪ꓿ ꓠꓻ ꓡꓰ ꓓꓵꓽ ꓙ ꓟꓽ ꓫꓱꓸ ꓪ꓿ ꓮꓳ ꓘꓰ꓿ ꓕꓲ ꓟ ꓡꓯꓸ ꓦ ꓣꓳ ꓔꓳ ꓡꓰ ꓗꓷ ꓪ ꓥ꓿ ꓦ ꓡꓱ ꓢꓴ ꓐꓯˍ ꓟ ꓠꓬ ꓕꓳ ꓪ ꓑꓮꓲ ꓢ ꓢ ꓠꓹ ꓘꓴ ꓗꓪ ꓓꓵꓽ ꓫꓵ꓿ ꓙꓲ-ꓢꓴ ꓢꓲ ꓤ ꓐꓯˍ ꓟ ꓠꓬ ꓮꓽ ꓝꓲꓸ ꓞꓲ ꓢꓲ ꓒꓽ ꓬꓰ-ꓢꓴ ꓠꓯꓸꓼ ꓗꓪ ꓔꓬ ꓢꓴ ꓡ ꓞꓳ ꓔꓯ ꓐꓯ ꓠꓲꓹ ꓫꓵˍ ꓦ ꓟ꓿ ꓮ ꓕꓲ ꓟ ꓑꓳꓸ ꓓꓴ ꓠꓬꓲ ꓠꓲꓹ ꓟꓲ ꓣꓳ ꓪꓴ-ꓢ ꓔꓯ ꓦ ꓡꓱ ꓗꓷꓳ ꓐꓯ ꓥ ꓟꓲ ꓥꓪ ꓠꓬ ꓙꓲ-ꓢꓴ ꓠꓯꓸꓼ ꓗꓪ ꓔꓬ ꓟ ꓡ ꓞꓳ ꓥ ꓟꓽ ꓥ ꓐꓯ ꓟ ꓕꓱ ꓟ ꓠꓬ ꓮꓽ ꓘꓶꓸ ꓙꓳ ꓚꓰꓼ ꓫꓵ꓿ ꓮꓽ ꓠꓱ ꓪꓴꓸ ꓟ ꓘꓴ ꓜꓲ ꓞꓳ ꓗꓪ ꓦ ꓡꓱ ꓢꓴ ꓔꓯ ꓧꓶ ꓟꓽ ꓦ ꓡꓱ ꓢꓴ ꓡꓰ ꓢꓴ ꓮ ꓡꓲ ꓘꓴꓻ ꓐꓯ ꓕꓯ ꓠꓬ ꓙꓲ-ꓢꓴ ꓢꓲ ꓤ ꓐꓯ꓿ ꓦ ꓡꓱ ꓢꓴ ꓐꓯ ꓟ ꓠꓬ ꓮꓽ ꓘꓶꓸ ꓟꓽ ꓘꓴ ꓟ꓿ ꓢꓲ ꓒꓽ ꓬꓰ-ꓢꓴ ꓬꓲ ꓢꓲ ꓤ ꓐꓯ ꓦ ꓟ ꓥ꓿ ꓕꓲ ꓕꓲ ꓘꓶꓽ ꓗꓪ ꓝꓳꓸ ꓠꓬꓲ ꓙꓲ-ꓢꓴ ꓢꓲ ꓤ ꓐꓯ ꓟ ꓠꓬ ꓕꓲ ꓗꓪ ꓝꓳꓸ ꓓꓳ ꓡ ꓫꓵ꓿ ꓦ ꓡꓱ ꓢꓴ ꓐꓯ ꓕꓯ ꓠꓬ ꓮꓸ ꓫꓵ ꓦ ꓡꓱ ꓦ ꓡꓱ ꓕꓲ ꓩꓴ ꓟ ꓙꓰ ꓦ ꓟ ꓢ-ꓢ-ꓠꓽ ꓐꓯ ꓫꓵ꓿ ꓮ ꓕꓲ ꓗꓪ ꓝꓳꓸ ꓠꓬꓲ ꓠꓱꓸ ꓐꓯꓼ ꓮꓽ ꓟꓬꓸ ꓗꓪ ꓠꓬ ꓣꓳ ꓦ ꓡꓱ ꓚꓱꓹ ꓘꓴꓽ ꓗꓪ ꓠꓬ ꓢꓴ ꓮ ꓡꓲ ꓐꓯ ทุกศาสนาสอนให้เราเป็นคนดี ꓐꓯ ꓫꓵ꓿ ꓦ ꓡꓱ ꓚꓱꓹ ꓗꓪ ꓝꓳꓸ ꓠꓬꓲ ꓡ ꓞꓳ ꓕꓲ ꓟ ꓠꓬ ꓧꓹ ꓟ ꓡ ꓞꓳ ꓒꓬꓱꓼ ꓡ ꓠꓹ ꓟ ꓐꓱ ꓟ ꓔꓬ ꓥ ꓐꓯ ꓦ ꓟ꓿ ꓖꓶ ꓢꓲ ꓒꓽ ꓬꓰ-ꓢꓴ ꓡꓯ ꓕꓯ ꓔꓶ ꓟ ꓢꓲ ꓒꓽ ꓬꓰ-ꓢꓴ ꓡꓯ ꓗꓹ ꓧꓪ ꓟ ꓥ ꓠꓬ ꓗꓳꓸ ꓡ ꓟ ꓘꓴꓽ ꓗꓪ ꓝꓲ ꓓꓴ ꓐꓴ ꓔꓯ ꓠꓱꓹ ꓪꓴꓸ ꓟ ꓘꓴ ꓜꓲ ꓞꓳ ꓦ ꓡꓱ ꓢꓴ ꓐꓴ ꓔꓯ ꓗꓹ ꓧꓪ ꓟ ꓫꓵꓽ ꓟ ꓫꓵꓽ ꓑꓳꓸ ꓓꓴ ꓥ ꓐꓯ ꓕꓯ ꓠꓬ ꓧꓹ ꓟ ꓗꓪ ꓝꓳꓸ ꓟꓽ ꓥ ꓫꓵ꓿ ꓢꓲ ꓒꓽ ꓬꓰ-ꓢꓴ ꓙ ꓖꓴ ꓗꓪ ꓫꓱꓽ ꓟ ꓑꓳꓸ ꓓꓴ ꓠꓬꓲ ꓢꓲ ꓒꓽ ꓬꓰ-ꓢꓴ ꓐꓯ ꓘꓶ ꓔꓯ ꓠ ꓠꓹ ꓢꓲ ꓠꓬꓲ ꓢꓲ ꓒꓽ ꓬꓰ-ꓢꓴ ꓫꓱ ꓫꓱ ꓡꓰ ꓫꓱ ꓟ ꓡ ꓞꓳ ꓬꓰ ꓟ ꓑꓳꓸ ꓓꓴ ꓠꓬꓲ ꓢꓴ ꓗꓹ ꓧꓪ ꓫꓵ꓿ ꓮ ꓕꓲ ꓗꓪ ꓝꓳꓸ ꓠꓬꓲ ꓦ ꓡꓱ ꓢꓴ ꓚꓰ ꓚꓰ ꓙꓲ-ꓢꓴ ꓢꓲ ꓤ ꓐꓯ ꓟ ꓠꓬ ꓟꓽ ꓫꓱ ꓐꓯ ꓟ ꓠꓬ ꓕꓲ ꓗꓪ ꓡꓳꓸ ꓓꓳ ꓡ ꓧꓪ ꓟ꓿ ꓠꓲꓹ ꓟꓲ ꓦ ꓡꓱ ꓕꓲ ꓖ ꓥ ꓦ ꓡꓱ ꓕꓲ ꓖ ꓢ-ꓢ-ꓠꓽ ꓕꓴ ꓑꓮꓲ ꓮ ꓡꓲ ꓦ ꓡꓱ ꓚꓱꓹ ꓔꓯ ꓮꓽ ꓙꓵ ꓗꓪ ꓥꓳ ꓐꓯ ꓠꓬ ꓣꓳ ꓔꓯ ꓠꓬ ꓧꓹ ꓟ ꓬꓰ ꓠꓬ ꓧꓹ ꓟ ꓪꓴꓸ ꓟꓽ ꓧꓹ ꓬꓰ ꓟꓽ ꓧꓹ ꓪꓴꓸ ꓥꓳ ꓐꓯ ꓕꓲ ꓕꓲ ꓟ ꓗꓪ ꓝꓳꓸ ꓖꓴ ꓡꓰ ꓫꓵ꓿ ꓖꓳ ꓟ ꓠꓯꓸꓼ ꓗꓪ ꓥꓳ ꓐꓯ ꓠꓬ ꓧꓹ ꓟ ꓐꓯ ꓟ ꓕꓲ ꓟ ꓠꓬ ꓦ ꓡꓱ ꓢꓴ ꓟꓽ ꓦ ꓡꓱ ꓢꓴ ꓐꓱ ꓓꓴ ꓟꓽ ꓙꓳ꓿ ꓟꓲ ꓠꓯ ꓡ ꓞꓳ ꓮ ꓡꓲ ꓡ ꓞꓳ ꓣꓱꓽ ꓠꓬ ꓪꓴꓽ ꓣꓱꓽ ꓕꓲ ꓖ ꓕꓲ ꓟ ꓠꓬ ꓢꓴ ꓦ ꓪ ꓟꓽ ꓠꓲꓹ ꓙꓳ ꓧꓳ ꓟ ꓮꓸ ꓫꓵ ꓑꓳꓸ ꓓꓴ ꓕꓲ ꓡꓯꓹ ꓥꓳ ꓫꓵ꓿ ꓠꓴ ꓫꓵ ꓬꓰ ꓥꓪ ꓫꓵ ꓬꓰ ꓠꓴ ꓫꓵ ꓙꓽ ꓥꓪ ꓫꓵ ꓙꓽ ꓠꓴ ꓫꓵ ꓓꓴ ꓥꓪ ꓫꓵ ꓓꓴ ꓕꓲ ꓟ ꓠꓬ ꓫꓵ ꓑꓱ ꓧꓳ ꓓꓴ ꓟꓽ ꓙꓳ꓿ คนดีในสังคม ꓐꓯ ꓫꓵ꓿ ꓳ ꓕꓲ ꓟ ꓡꓳꓸ ꓟꓶ ꓬꓰ ꓗꓪ ꓟ ꓕꓲ ꓡꓯꓼ ꓥꓪ ꓮꓸ ꓫꓵ ꓙ ꓗꓪ ꓧꓶ ꓑꓹ ꓒꓲꓼ ꓓꓴ ꓟꓽ ꓙꓳ ꓐꓯ ꓧꓳ ꓟ꓿ ꓮ ꓕꓲ ꓟ ꓑꓳꓸ ꓓꓴ ꓠꓬꓲ ꓠꓲꓹ ꓟꓲ ꓞꓳ ꓧꓹ ꓐꓯ ꓟ ꓚꓰ ꓙꓲ-ꓢꓴ ꓢꓲ ꓤ ꓠꓯꓸꓼ ꓗꓪ ꓢꓲ ꓒꓽ ꓬꓰ-ꓢꓴ ꓔꓯ ꓫꓱꓸ ꓐꓯ ꓟ ꓕꓲ ꓟ ꓡꓯꓸ ꓣꓳ ꓐꓱ ꓓꓴ ꓕꓲ ꓡꓰ ꓙꓳ ꓥ꓿ ꓖꓳ ꓡꓱ ꓠꓬꓲ ꓫꓬꓹ ꓧꓪ ꓐꓴ ꓠꓲꓹ ꓟꓲ ꓪꓴ-ꓢ ꓐꓯ ꓘꓶ ꓗꓪ ꓝꓳ ꓢꓯꓼ ꓖꓶ ꓠꓲꓹ ꓫꓵˍ ꓟ ꓟꓸ ꓟꓲ ꓪꓴꓸ ꓓꓵ ꓥꓳ ꓐꓯ ꓠꓬ ꓢꓲ ꓒꓽ ꓬꓰ-ꓢꓴ ꓠꓯꓸꓼ ꓗꓪ ꓫꓵꓻˍ ꓟ ꓐꓰ ꓢꓯꓸ ꓡ ꓗꓷ ꓟ ꓔꓯ ꓑꓯꓹ ꓟꓶ ꓢꓴ ꓡ ꓞꓳ ꓮ ꓡꓲ ꓞꓳ ꓙꓳ ꓠꓯꓹ ꓡ ꓐꓯ ꓟ ꓕꓲ ꓟ ꓡꓯꓸ ꓕꓱ ꓢꓯꓼ ꓖꓶ ꓠꓲꓹ ꓫꓵˍ ꓥ꓿ ꓖꓳ ꓡꓱ ꓠꓬꓲ ꓕꓱ ꓗꓪ ꓣꓳ ꓟ ꓕꓳ ꓶ 6 ꓕꓱ ꓮꓽ ꓞꓲ ꓞꓲ ꓐꓯ ꓠꓬ ꓟꓬ ꓕꓱ ꓡꓱ ꓙꓳˍ ꓥ꓿ 6 ꓕꓱ 4 ꓝꓲꓸ 1 ꓝꓲꓸ ꓕꓱ ꓡꓱ ꓥꓳ ꓥ꓿ ꓖꓳ ꓡꓱ ꓠꓬꓲ ꓣꓳ ꓠꓬ ꓖꓳ ꓓꓱ ꓔꓲꓹ ꓔꓬ ꓟ ꓗꓪ ꓬꓲ ꓐꓰ ꓕꓲ ꓪꓺꓼ ꓫꓵꓻ ꓢꓲ ꓔꓱꓹ ꓗꓷꓳ꓿ ꓕꓱ ꓟ ꓠꓬ ꓐꓹ ꓐ ꓟꓬꓱ ꓓꓳꓽ ꓙꓳˍ ꓟ ꓪꓽ ꓠꓬꓲˍ ꓟ ꓡꓰ ꓙꓲ-ꓢꓴ ꓔꓯ ꓫꓵꓻˍ ꓟ ꓗꓪ ꓐꓰ ꓢꓯꓸ ꓬꓲꓼ ꓡ ꓝꓲˍ ꓟ ꓡꓰ ꓐꓰ ꓣꓳˍ ꓟꓲ ꓞꓳ ꓙꓳ ꓚꓱꓹ ꓫꓵꓽ ꓗꓪ ꓞꓳ ꓙꓳ ꓟꓶ ꓠꓹ ꓟ ꓥ ꓡꓳ ꓕꓱ ꓡꓱ ꓐꓯ꓿ ꓪ ꓕꓲ ꓟ ꓘꓴ ꓡꓯ ꓗꓷ ꓥꓪ ꓠꓴ ꓔꓯ ꓠꓲ ꓠꓲ ꓔꓬ ꓟ ꓐꓹ ꓐ ꓪꓴ-ꓢ ꓠꓴ ꓔꓯ ꓮꓽ ꓘꓶꓸ ꓐꓳ ꓟꓳ꓿ ꓮ ꓟꓶ ꓕꓱ ꓡꓱ ꓙꓲ ꓗꓪ ꓠꓴ ꓐꓯ ꓘꓶ ꓕꓲ ꓟ ꓥꓪ ꓠꓴ ꓔ ꓘꓳ ꓕꓲ ꓡꓰ ꓐꓰ ꓓꓵꓽ ꓙꓽ ꓢꓲ ꓠꓬꓲ ꓪꓴ-ꓢ ꓠꓴ ꓠꓲꓹ ꓡꓶꓸ ꓫꓵꓽ ꓥ ꓐꓯˍ ꓟ ꓝꓮꓲ ꓠꓬ ꓠꓴ ꓔꓯ ꓦ ꓡꓱˍ ꓟ ꓐꓰ ꓠꓴ ꓢꓲ ꓤ ꓬꓰˍ ꓟ ꓘꓴ ꓠꓯꓸꓼ ꓗꓪ ꓥꓪ ꓠꓴ ꓡ ꓞꓳ ꓣꓱꓽˍ ꓟ ꓥ ꓠꓬ ꓥꓪ ꓠꓴ ꓠꓴ ꓠꓯꓸꓼ ꓗꓪ ꓫꓵꓻˍ ꓟ ꓐꓰ ꓢꓯꓸ ꓡ ꓟ ꓗꓪ ꓥꓪ ꓠꓴ ꓑꓯꓹ ꓟꓶ ꓢꓴ ꓥꓳ ꓐꓯ ꓕꓯ ꓠꓬ ꓐꓹ ꓐ ꓠꓴ ꓐꓯ ꓘꓶ ꓗꓪ ꓥꓪ ꓠꓴ ꓔꓯ ꓮ ꓡꓲ ꓐꓯ ꓔ ꓡ ꓐꓯˍ ꓟ ꓕꓲ ꓟ ꓥꓪ ꓠꓴ ꓢꓳ ꓣꓳ ꓠꓹ ꓟ ꓐꓱ ꓕꓲ ꓕꓲ ꓙꓱ ꓗꓪ ꓠꓴ ꓐꓯ ꓘꓶ ꓔꓯ ꓥꓪ ꓠꓴ ꓕꓱ ꓡꓱ ꓘꓳ ꓣꓴ ꓢꓲ ꓠꓬꓲ ꓡꓯꓼ ꓫꓵ ꓢꓳ ꓠꓹ ꓟ ꓠꓴ ꓔꓯ ꓡꓯꓼ ꓙꓱˍ ꓥꓳ꓿ ꓐꓹ ꓐ ꓮꓽ ꓙꓵ ꓠꓴ ꓔꓯ ꓡꓯꓼ ꓙꓱ ꓖꓶˍ ꓥꓳ꓿ ꓪꓴ-ꓢ ꓠꓴ ꓡꓰ ꓟꓸ ꓖꓶ ꓠꓲꓹ ꓫꓵˍ ꓟ ꓠꓴ ꓡꓰ ꓐꓯ ꓖꓶ ꓠꓲꓹ ꓫꓵˍ ꓟ ꓐꓯ ꓘꓶ ꓥꓪ ꓠꓴ ꓠꓯꓸꓼ ꓗꓪ ꓠꓴ ꓣꓱꓽ ꓡꓯ ꓐꓹ ꓐ ꓠꓴ ꓔꓯ ꓫꓸ ꓟꓳ꓿ ꓕꓲ ꓕꓲ ꓙꓲ ꓗꓪ ꓠꓴ ꓐꓯ ꓘꓶ ꓢꓳ ꓠꓹ ꓟ ꓐꓱ ꓪꓽ ꓘꓴ ꓬꓰ-ꓢꓴ ꓟꓬꓱ ꓗꓪ ꓐꓰ ꓓꓰꓽˍ ꓥꓳ꓿ ꓮ ꓡꓲ ꓐꓯ ꓠꓬ ꓣꓳ ꓙꓬ ꓥꓳ ꓥ꓿ ꓮꓽ ꓢꓳ ꓐꓯ ꓟ ꓡꓰ ꓐꓰ ꓕꓲ ꓡꓰ ꓕꓲ ꓔꓳ ꓗꓴꓸ ꓓꓵ ꓔꓲꓹ ꓟ ꓕꓲ ꓟ ꓢꓲ ꓒꓽ ꓬꓰ-ꓢꓴ ꓠꓬ ꓕꓵꓼ ꓪꓽ ꓢ ꓟ ꓐꓯ ꓔꓬ ꓥ꓿ ꓬꓲ ꓫꓵꓽ ꓗꓷ ꓗꓸ ꓠꓯ ꓛꓬꓼ ꓡ ꓗꓷ ꓗꓸ ꓠꓯ ꓥꓳ ꓐꓯ ꓠꓬ ꓬꓲ ꓕꓵꓼ ꓪꓽ ꓡꓰ ꓐꓯ ꓔꓬ ꓬꓲ ꓪꓴꓸ ꓕꓲ ꓟ ꓶꓼ ꓓꓳ ꓫꓱꓹ ꓓꓳ ꓟ ꓥ꓿ ꓠꓬꓲꓽ ꓟ ꓕꓲ ꓟ ꓐꓯ ꓠꓬ ꓐꓹ ꓐ ꓮ ꓐꓲ ꓤ ꓔꓲ ꓢꓲꓽ ꓫꓬ ꓟ ꓟꓬꓱ ꓗꓪ ꓐꓰ ꓙꓲ-ꓢꓴ ꓔꓯ ꓠꓬ ꓖꓳ ꓓꓱ ꓔꓲꓹ ꓗꓷ ꓐꓯ꓿ ꓖꓳ ꓓꓱ ꓔꓲꓹ ꓗꓷ ꓗꓸ ꓠꓯ ꓠꓬ ꓮ ꓡꓲ ꓐꓯ ꓬꓲ ꓪꓽ ꓡꓯ ꓞꓳ ꓝꓲ ꓠꓹ ꓟ ꓟꓸ ꓖꓶ ꓐꓯ ꓫꓵ꓿ ꓔꓲꓹ ꓠꓬ ꓕꓱ ꓡꓯꓽ ꓘꓳ ꓬꓰ ꓟ ꓟꓽ ꓥ꓿ ꓦ ꓡꓱ ꓠꓬ ꓕꓱ ꓡꓯꓽ ꓘꓳ ꓬꓰ ꓟ ꓟꓽ ꓥ꓿ ꓞꓳ ꓠꓹ ꓟ ꓖꓼ ꓡ ꓫꓵ꓿ ꓮ ꓟꓯꓼ ꓘꓶꓽ ꓟꓸ ꓒ ꓮ ꓩꓴ ꓒꓲ ꓡꓰ ꓦꓶ ꓣꓳ ꓔꓯ ꓐꓯ ꓟꓸ ꓖꓶ ꓡ ꓥ꓿ ꓮ ꓣꓳ ꓪꓴ-ꓢ ꓔꓯ ꓓꓰꓽ ꓠꓹ ꓟ ꓬꓲ ꓑꓶꓸ꓾ ꓪꓴ-ꓢ ꓐꓰ ꓙꓻ ꓡꓯꓽ ꓘꓳ ꓠꓹ ꓟ ꓬꓲ ꓑꓶꓸ꓾ ꓙꓻ ꓡꓯꓽ ꓘꓳ ꓟꓽ ꓠꓹ ꓟ ꓓꓰꓽ ꓟꓽ ꓠꓹ ꓟ ꓬꓲ ꓑꓶꓸ ꓗꓳꓸ ꓡ ꓟ ꓘꓴꓽ ꓗꓪ ꓘꓶꓽ ꓫꓵꓽ ꓡꓱ ꓦꓬꓼ ꓠꓬꓲ ꓗꓪ ꓟꓬꓸ ꓫꓵꓽ ꓗꓪ ꓕꓱ ꓡꓰ ꓗꓳꓸ ꓡ ꓟ ꓡꓯ꓿ ꓢꓲ ꓒꓽ ꓬꓰ-ꓢꓴ ꓠꓬ ꓮꓽ ꓙꓵ ꓬꓰ ꓓꓳ ꓗꓷꓳ ꓐꓯ꓿ ꓠꓲꓸ ꓟꓲ ꓠꓬ ꓣꓳ ꓓꓰꓽ ꓠꓹ ꓟ ꓧꓪ ꓠꓹ ꓟ ꓙꓻ ꓡꓯꓽ ꓘꓳ ꓠꓹ ꓟ ꓐꓱ ꓠꓬ ꓗꓹ ꓘꓶꓽ ꓒꓴ ꓔ ꓪ ꓫꓵ ꓢꓲ ꓒꓽ ꓬꓰ-ꓢꓴ ꓗꓪ ꓝꓴꓲ ꓠꓬꓲ ꓖꓳ ꓕꓲ ꓑꓳꓸ ꓟ ꓠꓬ ꓢꓲ ꓒꓽ ꓬꓰ-ꓢꓴ ꓬꓰ ꓓꓳ ꓐꓯ ꓦ ꓟ ꓣꓳ ꓝꓴꓲ ꓐꓱ ꓟ ꓖꓳ ꓡꓱ ꓥ ꓟꓲ ꓠꓲꓸ ꓟꓲ ꓣꓳ ꓬꓰ ꓠꓹ ꓔ ꓟ ꓕꓲ ꓩꓴ ꓟ ꓮꓸ ꓫꓵ ꓥ ꓐꓯ ꓟ ꓕꓲ ꓟ ꓡꓯ ꓕꓱ ꓡꓰ ꓟꓸ ꓒ ꓮ ꓒꓴ ꓒꓲ ꓡꓰ ꓡꓰ ꓣꓳ ꓔꓯ ꓑꓲꓽ ꓟꓸ ꓖꓶ ꓡ ꓥ꓿ ꓖꓳ ꓟ ꓠꓯꓸꓼ ꓗꓪ ꓠꓲꓸ ꓟꓲ ꓥꓪ ꓠꓬ ꓡ ꓞꓳ ꓫꓵꓽ ꓢꓲ ꓒꓽ ꓬꓰ-ꓢꓴ ꓠꓯꓸꓼ ꓗꓪ ꓡ ꓞꓳ ꓫꓵꓽ ꓕꓲ ꓪꓽ ꓥꓳ ꓐꓯ ꓕꓯ ꓠꓬ ꓥꓪ ꓮ ꓡꓲ ꓞꓳ ꓙꓳ ꓠꓽ ꓔ ꓐꓯ ꓟ ꓬꓲ ꓙꓲ ꓙꓳ ꓥꓳ ꓐꓯ ꓠꓬ ꓠꓬꓲ ꓢ ꓟ ꓙꓳ ꓥ꓿ ꓖꓳ ꓡꓱ ꓥ ꓟꓲ ꓟꓽ ꓙꓳ ꓥꓳ ꓐꓯ ꓠꓬ ꓕꓲ ꓟ ꓕꓱ ꓡꓱ ꓢꓳ ꓓꓴ ꓬꓰ ꓥꓳ ꓥ꓿ ꓮꓽ ꓙꓵ ꓢꓴ ꓡꓯꓸ ꓕꓲ ꓘꓶꓽ ꓕꓱ ꓡꓱ ꓢꓯꓼ ꓖꓶ ꓠꓲꓹ ꓫꓵˍ ꓟ ꓠꓬ ꓠꓲꓹ ꓟꓲ ꓪꓴ-ꓢ ꓐꓯ ꓘꓶꓽ ꓗꓪ ꓙꓳˍ ꓟ ꓠꓬ ꓥꓪ ꓐꓯ ꓘꓶꓽ ꓟꓽ ꓥ꓿ ꓥ ꓕꓲ ꓗꓪ ꓟꓸ ꓒ ꓡꓳ ꓕꓲ ꓪꓽ ꓕꓲ ꓪꓽ ꓟꓸ ꓔꓬ ꓟ ꓟꓸ ꓓꓳ ꓡ ꓟ ꓕꓲ ꓟ ꓮꓽ ꓟ ꓓꓻ ꓟ ꓓꓵꓽ ꓙꓽ ꓢꓲ ꓠꓬ ꓮꓽ ꓟ ꓓꓻ ꓟ ꓟꓸ ꓔꓬ ꓟ ꓑꓲꓽ ꓖꓶ ꓔꓬ ꓟ ꓫꓬꓼ ꓖꓶ ꓔꓬ ꓟ ꓐꓯ ꓘꓶꓽ ꓟꓽ ꓥ꓿ ꓪꓴ-ꓢ ꓗꓪ ꓐꓯ ꓘꓶꓽ ꓗꓪ ꓙꓳˍ ꓟ ꓐꓯ ꓘꓶꓽ ꓥ꓿ ꓮ ꓕꓯ ꓝꓴꓲ ꓠꓬꓲ ꓠꓲꓹ ꓟꓲ ꓪꓴ-ꓢ ꓐꓯ ꓘꓶꓽ ꓕꓲ ꓟ ꓠꓯꓸꓼ ꓗꓪ ꓝꓴꓲ ꓠꓬꓲ ꓮ ꓡꓲ ꓕꓲ ꓟ ꓡꓯꓸ ꓥ ꓟꓲ ꓕꓱ ꓡꓱ ꓥꓳ꓾ ꓥꓪ ꓚꓲ ꓛꓬ ꓔꓯ ꓥ ꓟꓲ ꓕꓱ ꓥꓳ ꓥ꓿ ꓮ ꓣꓳ ꓐꓯ ꓘꓶꓽ ꓕꓲ ꓟ ꓗꓪ ꓝꓴꓲ ꓠꓬꓲ ꓠꓴ ꓠꓲꓹ ꓟ ꓡꓯꓸ ꓗꓸ ꓬꓯꓼ ꓕꓯ ꓠꓴ ꓠꓲꓹ ꓟ ꓗꓪ ꓐꓶ ꓬꓯꓼ ꓡꓯ ꓕꓯ ꓥ ꓟꓲ ꓠꓴ ꓟꓲ ꓢꓸ ꓣꓱꓽ ꓬꓯꓼ ꓓꓳ ꓒꓬꓱꓼ ꓡ ꓝꓲ ꓐꓯˍ ꓟ ꓕꓱ ꓡꓱ ꓢꓯꓼ ꓖꓶ ꓠꓲꓹ ꓫꓵˍ ꓥ꓿ ꓖꓳ ꓡꓱ ꓠꓬꓲ ꓠꓲꓹ ꓟꓲ ꓪꓴ-ꓢ ꓐꓯ ꓘꓶꓽ ꓗꓪ ꓝꓴꓲ ꓢꓯꓼ ꓖꓶ ꓠꓲꓹ ꓫꓵˍ ꓟ ꓥꓳ ꓐꓯ ꓠꓬ ꓦꓲ ꓕꓴꓽ ꓗꓪ ꓔꓲ ꓚꓱꓹ ꓔꓯ ꓟꓳꓸ ꓗꓪ ꓕꓲ ꓟ ꓢꓯꓼ ꓖꓶ ꓠꓲꓹ ꓫꓵˍ꓿ ꓟꓸ ꓒꓽꓳ ꓠꓴ ꓮꓸ ꓫꓵ ꓑꓶꓸ ꓓꓴ ꓠꓬꓲ ꓢꓲ ꓒꓽ ꓬꓰ-ꓢꓴ ꓫꓬꓼ ꓡ ꓟ ꓗꓪ ꓦꓲ ꓕꓴꓽ ꓗꓪ ꓔꓲ ꓟꓸ ꓟꓲ ꓕꓱ ꓡꓱ ꓚ ꓡ ꓥ꓿ ꓦꓲ ꓕꓴꓽ ꓗꓪ ꓔꓲ ꓟꓸ ꓟꓲ ꓚ ꓠꓬ ꓟꓽ ꓥ꓾ ꓡꓯꓼ ꓒꓯꓹ ꓚ ꓟ ꓦꓶ ꓟꓽ ꓥ ꓥ꓿ ꓖꓳ ꓡꓱ ꓥ ꓟꓲ ꓪꓴ-ꓢ ꓐꓯ ꓘꓶꓽ ꓗꓪ ꓙꓳˍ ꓟ ꓐꓰ ꓠꓲꓹ ꓟꓲ ꓣꓳ ꓦ ꓡꓱ ꓢꓴ ꓗꓪ ꓒꓬꓱꓼ ꓔꓬ ꓟ ꓦꓲ ꓕꓴꓽ ꓗꓪ ꓔꓲ ꓚꓱꓹ ꓔꓯ ꓟꓳꓸ ꓪ ꓕꓱ ꓡꓱ ꓢꓯꓼ ꓖꓶ ꓠꓲꓹ ꓫꓵˍ꓿ ꓮ ꓣꓳ ꓟꓲ ꓠꓯ ꓡ ꓞꓳ ꓕꓲ ꓒꓳꓹ ꓗꓪ ꓥꓳ ꓐꓯ ꓠꓬ ꓮ ꓣꓳ ꓗꓳꓸ ꓡ ꓟ ꓗꓪ ꓡ ꓞꓳ ꓣꓱꓽˍ ꓟ ꓦꓲ ꓕꓴꓽ ꓗꓪ ꓔꓲ ꓚꓱꓹ ꓒꓴ ꓠꓯꓸꓼ ꓪ ꓪꓴ-ꓢ ꓕꓲ ꓐꓯ ꓔ ꓥꓳ ꓥ꓿ ꓟꓲ ꓠꓯ ꓡ ꓞꓳ ꓔꓯ ꓠꓬ ꓬꓲ ꓖꓱ ꓬꓲ ꓖꓱ ꓬꓲ ꓖꓱ ꓙꓳ ꓠꓹ ꓟ ꓐꓱ ꓠꓬ ꓪꓴ-ꓢ ꓡꓰ ꓬꓲ ꓗꓲ ꓪꓴꓸ ꓕꓳ ꓶ ꓗꓪ ꓕꓲ ꓕꓱ ꓠꓬꓲ ꓝꓲ ꓫꓵꓽ ꓝꓲ ꓠꓬꓲ ꓝꓲ ꓦꓬꓼ ꓝꓲ ꓗꓪ ꓦꓶ ꓕꓱ ꓡꓱ ꓓꓻ ꓥꓳ ꓥ꓿ ꓝꓮꓲ ꓠꓬ ꓖꓳ ꓔ ꓐꓳ ꓔ ꓟ ꓠꓬ ꓪꓴ-ꓢ ꓠꓬ ꓮꓸ ꓓꓯ ꓗꓰ ꓬꓲ ꓪꓽ ꓔꓯ ꓐꓯ ꓕꓯ ꓠꓴ ꓪꓽ ꓠꓬ ꓤ ꓦꓱ ꓠꓱ ꓦꓱ ꓢꓲ ꓠꓬꓲ ꓟꓲ ꓠꓯ ꓗꓪ ꓔꓬ ꓐꓲ ꓡꓰ ꓝꓲ ꓐꓯ ꓪꓴ-ꓢ ꓐꓯ ꓔ ꓥꓳ꓿ ꓖꓳ ꓡꓱ ꓠꓬꓲ ꓝꓮꓲ ꓠꓬ ꓬꓲ ꓪꓽ ꓠꓬꓲ ꓫꓵꓸ ꓒꓱꓽ ꓠꓯꓸꓼ ꓪ ꓠꓬꓲ ꓫꓵꓸ ꓒꓱꓽ ꓡ ꓠꓹ ꓟ ꓐꓱ ꓥ ꓟꓲ ꓪꓴ-ꓢ ꓠꓲꓹ ꓡꓶꓽ ꓙꓳˍ ꓥꓳ꓿ ꓖꓳ ꓡꓱ ꓥ ꓟꓲ ꓕꓲ ꓟ ꓠꓯꓸꓼ ꓗꓪ ꓮꓽ ꓣꓳ ꓔꓱꓹ ꓠꓬꓲ ꓥꓳ ꓐꓯ ꓠꓬ ꓠꓬꓲ ꓫꓵꓸ ꓡ ꓞꓳ ꓝꓮꓲ ꓠꓬ ꓦꓲ ꓕꓴꓽ ꓗꓪ ꓔꓬ ꓟ ꓕꓲ ꓟ ꓠꓬ ꓪꓴ-ꓢ ꓐꓯ ꓘꓶꓽ ꓙꓳˍ ꓟ ꓟꓲ ꓠꓯ ꓡ ꓞꓳ ꓕꓲ ꓟ ꓡꓯ ꓠꓬ ꓕꓱ ꓡꓱ ꓟꓬꓽ ꓡ ꓠꓹ ꓟ ꓐꓱ ꓪꓴ-ꓢ ꓕꓵꓼ ꓪ ꓙꓳˍ ꓟ ꓐꓰ ꓕꓲ ꓡꓰ ꓕꓱ ꓟ ꓠꓯꓸꓼ ꓗꓪ ꓠꓲꓹ ꓟꓲ ꓒꓬꓱꓼ ꓔꓬ ꓟ ꓘꓴ ꓠꓯꓸꓼ ꓪ ꓪꓴ-ꓢ ꓐꓯ ꓘꓶꓽ ꓗꓪ ꓙꓳˍ ꓟ ꓡꓯ ꓣꓳ ꓡꓳꓸ ꓠꓬꓲ ꓥꓳ ꓐꓯ ꓠꓬ ꓮꓽ ꓟꓬꓹ ꓫꓵꓽ ꓗꓪ ꓕꓱ ꓡꓱ ꓟꓲ ꓠꓯ ꓕꓲ ꓒꓳꓹ ꓪ ꓒꓬꓱꓼ ꓔꓬ ꓟ ꓚꓰ ꓪꓴ-ꓢ ꓐꓯ ꓘꓶꓽ ꓙꓳˍ ꓟ ꓠꓬ ꓟꓽ ꓫꓱꓸ ꓡꓯꓽ ꓘꓳ ꓟ ꓧꓶ ꓮꓽ ꓟꓬꓹ ꓒꓳꓹ ꓕꓱ ꓡꓱ ꓙꓳˍ ꓥ꓿ ꓖꓳ ꓠꓲꓹ ꓟꓲ ꓕꓲ ꓗꓪ ꓪꓴ-ꓢ ꓔꓯ ꓟꓽ ꓢꓲ ꓢꓴ ꓥ ꓠꓬ ꓟꓲ ꓠꓯ ꓕꓲ ꓒꓳꓹ ꓗꓪ ꓟ ꓡ ꓞꓳ ꓣꓳ ꓣꓱꓽ ꓔꓬ ꓟ ꓘꓴ ꓠꓯꓸꓼ ꓗꓪ ꓠꓬ ꓮ ꓡꓲ ꓗꓹ ꓥ ꓐꓯ ꓕꓯ ꓠꓬ ꓠꓬꓲ ꓫꓵꓸ ꓡ ꓞꓳ ꓡꓯꓼ ꓒꓯꓹ ꓟꓽ ꓚ ꓚ ꓕꓲ ꓡꓯꓹ ꓔ ꓔꓬ ꓗꓷ ꓗꓸ ꓠꓯꓸ ꓢꓲ ꓠꓬꓲ ꓠꓲꓽ ꓔꓯ ꓑꓳꓸ ꓡ ꓞꓳ ꓔꓯ ꓑꓳꓸ ꓖꓶˍ ꓟ ꓙꓳ ꓫꓵ ꓥ ꓕꓱ ꓡꓱ ꓬꓰ꓿ ꓮ ꓕꓱ ꓟ ꓠꓬ ꓟꓲ ꓠꓯ ꓕꓲ ꓒꓳꓹ ꓗꓪ ꓥ꓿ ꓝꓮꓲ ꓠꓬ ꓠꓴ ꓮ ꓡꓲ ꓔ ꓔꓬ ꓡꓲ ꓔ ꓔꓬ ꓮ ꓡꓲ ꓔ ꓚꓬ ꓡꓲ ꓔ ꓚꓬ ꓕꓱ ꓟ ꓠꓬ ꓮ ꓫꓵꓹ ꓐꓯ ꓓꓴ ꓟꓽ ꓙꓳ ꓫꓵ꓿ ꓮ ꓡꓲ ꓐꓯ ꓬꓰ ꓐ ꓟꓽ ꓢꓲ ꓬꓰ ꓟ ꓟꓽ ꓢꓲ ꓥꓳ ꓐꓯ ꓠꓬ ꓞꓳ ꓑ ꓤ ꓟꓶ ꓧꓳꓹ ꓡꓯꓽ ꓘꓳˍ ꓥꓳ꓾ ꓪꓽ ꓡꓯꓽ ꓘꓳˍ ꓥꓳ ꓐꓯˍ ꓟꓯꓸ ꓠꓬ ꓮꓸ ꓫꓵ ꓞꓳ ꓓꓴ ꓟꓽ ꓙꓳ꓿ ꓖꓳ ꓡꓱ ꓥ ꓟꓲ ꓞꓳ ꓟꓳꓽ ꓑ ꓢꓲ ꓡ ꓥꓳ ꓐꓯ ꓠꓬ ꓞꓳ ꓓꓴ ꓠꓬ ꓓꓳ ꓡ ꓫꓵ꓿ ꓖꓳ ꓡꓱ ꓥ ꓟꓲ ꓠꓲꓹ ꓟꓲ ꓕꓲ ꓗꓪ ꓔꓱꓹ ꓠꓬꓲ ꓐꓯ ꓠꓬ ꓮ ꓪꓴ-ꓢ ꓟꓲ ꓠꓯ ꓕꓲ ꓒꓳꓹ ꓗꓪ ꓤ ꓖꓴ ꓤ ꓟꓶ ꓧꓪ ꓟ ꓤ ꓠꓬ ꓦꓲ ꓕꓳ ꓗꓪ ꓔꓬ ꓟ ꓘꓴ ꓠꓯꓸ ꓪ ꓔꓱꓹ ꓠꓬꓲ ꓥꓳ ꓐꓯ ꓢ ꓢ ꓕꓱ ꓡꓱ ꓓꓵꓽ ꓙꓽ ꓥ꓿ ꓤ ꓖꓴ ꓟꓽ ꓠꓵ ꓮ ꓡꓲ ꓐꓯ ꓕꓱ ꓡꓱ ꓔꓳ ꓔꓳ ꓟꓶ ꓥꓳ ꓗꓪ ꓠꓬ ꓗꓲ ꓕꓱ ꓡꓱ ꓐꓯ ꓥꓳ ꓥ꓿ ꓟꓽ ꓛꓳ ꓡꓯꓽ ꓘꓳ ꓟ ꓟꓽ ꓙꓳ ꓫꓵ꓿ ꓟꓲ ꓠꓲꓹ ꓟꓲ ꓧꓪ ꓒꓴ ꓟ ꓥ ꓕꓲ ꓡꓯꓼ ꓕꓲ ꓡꓰ ꓔ ꓚꓬ ꓡꓯꓽ ꓘꓳ ꓢꓲ ꓠꓬꓲ ꓮ ꓚ ꓥꓪ ꓐꓰ ꓠꓲꓹ ꓫꓵ ꓐꓰ ꓔ ꓚꓬ ꓠꓲꓹ ꓫꓵ ꓔ ꓚꓬ ꓕꓲ ꓡꓯꓼ ꓕꓲ ꓡꓰ ꓡ ꓞꓳ ꓬꓲ ꓔꓬ ꓢꓴ ꓘꓶ ꓙꓳ ꓫꓵ꓿ ꓖꓳ ꓡꓱ ꓠꓬꓲ ꓕꓲ ꓟ ꓠꓬ ꓟꓲ ꓕꓯ ꓕꓲ ꓒꓳꓹ ꓗꓪ ꓙꓳˍ ꓟ ꓥ꓿ ꓝꓮꓲ ꓖꓳ ꓟ ꓕꓲ ꓢꓴ ꓠꓬ ꓪꓴꓸ ꓘꓳꓹ ꓡꓯꓽ ꓘꓳ ꓟ ꓐꓯ ꓖꓴ ꓟꓽ ꓓ꓿ ꓤ ꓟꓶˍ ꓡꓰ ꓞꓳ ꓑꓸ ꓡꓰ ꓪꓴꓸ ꓘꓳꓹ ꓡꓯꓽ ꓘꓳ ꓟ ꓐꓯ ꓖꓴ ꓟꓽ ꓓ꓿ ꓤ ꓟꓶˍ ꓕꓲ ꓣꓳˍ ꓟ ꓗꓪ ꓞꓳ ꓑꓸ ꓡꓰ ꓥꓪ ꓣꓳ ꓣꓳ ꓔ ꓫꓱꓽ ꓙꓳˍ꓿ ꓞꓳ ꓑꓸ ꓕꓲ ꓣꓳˍ ꓟ ꓗꓪ ꓤ ꓟꓶ ꓡꓰ ꓥꓪ ꓣꓳ ꓣꓳ ꓔ ꓫꓱꓽ ꓙꓳˍ꓿ ꓟꓸ ꓟꓲ ꓘꓴꓽ ꓐꓯ ꓕꓯ ꓧꓶꓸ ꓕꓯ ꓖꓴ ꓒ ꓖꓴ ꓟ ꓐꓯ ꓟ ꓠꓬ ꓕꓲ ꓫꓵꓽ ꓔꓯ ꓐꓯ ꓐꓯ ꓔ ꓟ ꓡꓯ ꓕꓱ ꓡꓰ ꓡꓳꓸ ꓟꓳˍ ꓥ꓿ ꓧꓶꓸ ꓕꓯ ꓠꓬ ꓟꓽ ꓔꓳ꓿ ꓥꓪ ꓠꓬ ꓖꓴ ꓒ ꓠꓬ ꓟꓽ ꓜꓴ ꓓꓵꓽ ꓙꓽ ꓧꓪ ꓟ ꓠꓲꓹ ꓟꓲ ꓠꓬ ꓟꓽ ꓥ ꓟ ꓘꓶꓸ ꓙꓳˍ ꓥ꓿ ꓕꓲ ꓟ ꓠꓬ ꓟꓲ ꓠꓯ ꓕꓲ ꓒꓳꓹ ꓗꓪ ꓕꓱ ꓡꓰ ꓬꓰ ꓧꓪ ꓤ ꓧꓪ ꓓꓳ ꓚꓱꓹ ꓗꓪ ꓝꓳ ꓥ꓿ ꓥ ꓠꓬ ꓟꓲ ꓠꓯ ꓠꓲꓹ ꓗꓪ ꓫꓵꓻ ꓓꓴ ꓗꓪ ꓝꓳ ꓠꓬꓲ ꓕꓲ ꓧꓪ ꓦꓲ ꓕꓳ ꓗꓪ ꓔꓲ ꓟ ꓕꓲ ꓟ ꓡꓯ ꓐꓬ ꓡꓰ ꓟ ꓘꓶꓸ ꓙꓳˍ ꓫꓵ꓿ ꓬꓲ ꓦꓲ ꓘꓴꓽ ꓗꓪ ꓤ ꓟꓶ ꓤ ꓠꓱ ꓙꓳˍ ꓥ ꓟꓲ ꓕꓱ ꓡꓰ ꓤ ꓟꓶ ꓐꓲ ꓐꓲ ꓙꓳ꓾ ꓤ ꓖꓴ ꓐꓲ ꓐꓲ ꓙꓳ ꓕꓱ ꓡꓱ ꓫꓵꓽ ꓘꓶꓸ ꓙꓳˍ ꓥ꓿ ꓕꓲ ꓟ ꓠꓬ ꓟꓲ ꓠꓯ ꓕꓲ ꓒꓳꓹ ꓗꓪ ꓐꓯ ꓫꓵ꓿ ꓖꓳ ꓟ ꓐꓲ ꓕꓲ ꓡꓰ ꓠꓬ ꓠꓲꓹ ꓟꓲ ꓮ ꓣꓳ ꓪꓴ-ꓢ ꓕꓲ ꓒꓳꓹ ꓗꓪ ꓣꓳ ꓔꓱꓹ ꓠꓬꓲ ꓥꓳ ꓐꓯ ꓠꓬ ꓕꓱ ꓡꓱ ꓐꓯ ꓥ꓿ ꓦꓲ ꓐꓲ ꓣꓳ ꓕꓳ 13 ꓕꓱ 4 ꓝꓲ ꓐꓯ ꓟ ꓠꓬ ꓠꓴ ꓪꓽ ꓬꓲꓼ ꓖꓴ ꓔꓯ ꓟꓽ ꓫꓬ ꓕꓽ ꓗꓷ ꓡꓰ ꓝꓲ ꓕꓱ ꓡꓱ ꓐꓯ ꓫꓵ꓿ ꓕꓲ ꓟ ꓠꓬ ꓫꓵꓽ ꓔꓯ ꓐꓯ ꓐꓯ ꓠꓬ ꓡꓯꓼ ꓒꓯꓹ ꓟꓽ ꓚ ꓚ ꓪꓴ-ꓢ ꓬꓲ ꓡꓲ ꓚꓱꓹ ꓗꓪ ꓝꓳ ꓠꓬꓲ ꓟꓽ ꓬꓲꓻ ꓕ ꓑꓳꓸ ꓥꓳ ꓐꓯ ꓠꓬ ꓕꓲ ꓡꓯꓹ ꓕꓽ ꓕ ꓔꓬ ꓐꓯ ꓫꓵ꓿ ꓕꓲ ꓟ ꓪꓴ-ꓢ ꓐꓯ ꓘꓶ ꓐꓯ ꓔ ꓥ꓿ ꓖꓳ ꓡꓱ ꓠꓬꓲ ꓕꓱ ꓡꓱ ꓔ ꓔꓬ ꓗꓷ ꓢꓴ ꓥꓳ ꓐꓯ ꓠꓬ ꓪꓴ-ꓢ ꓠꓬ ꓟꓽ ꓢꓲꓽ ꓟꓽ ꓫꓬ ꓢꓪꓸ ꓫꓵ꓿ ꓟꓽ ꓢꓲꓽ ꓟꓽ ꓫꓬ ꓟ ꓥꓳ ꓠꓬ ꓦꓬꓼ ꓛꓳꓽ ꓧꓪ ꓢꓴ ꓡꓯ ꓢꓪꓸ ꓡ ꓥꓳ ꓟ꓿ ꓦꓬꓼ ꓛꓳꓽ ꓧꓪ ꓢꓴ ꓠꓬ ꓟꓽ ꓢꓲꓽ ꓟꓽ ꓫꓬ ꓢꓴ ꓠꓬ ꓪꓴ-ꓢ ꓗꓴꓷꓼ ꓟꓶ ꓟꓽ ꓓ ꓐꓯ ꓔ꓿ ꓖꓳ ꓡꓱ ꓗꓹ ꓟ ꓑꓳꓸ ꓓꓴ ꓠꓬꓲ ꓠꓲꓸ ꓟꓲ ꓪꓴ-ꓢ ꓢꓲꓽ ꓫꓬ ꓕꓳ ꓪ ꓣꓳ ꓔꓱꓹ ꓠꓬꓲ ꓕꓯ ꓦ ꓡꓱ ꓢꓴ ꓚꓰ ꓟꓽ ꓦ ꓡꓱ ꓢꓴ ꓥ ꓠꓬ ꓟꓲ ꓠꓯ ꓡ ꓞꓳ ꓚꓰ ꓪꓴ-ꓢ ꓡ ꓞꓳ ꓠꓬ ꓟꓽ ꓫꓱꓸ ꓡꓯꓽ ꓘꓳ ꓟ ꓞꓳ ꓜꓴꓻ ꓚꓱꓹ ꓫꓵꓽ ꓠꓯꓸꓼ ꓗꓪ ꓐꓯ ꓟ ꓠꓬ ꓕꓲ ꓔꓳ ꓓꓳ ꓡ ꓫꓵ꓿ ꓪꓴ-ꓢ ꓔꓯ ꓟꓽ ꓢꓲ ꓟ ꓦꓬꓼ ꓠꓬꓲ ꓗꓪ ꓥꓳ ꓐꓯ ꓠꓬ ꓠꓴ ꓞꓳ ꓜꓴꓻ ꓚꓱꓹ ꓐꓰ ꓟ ꓡꓯ ꓮ ꓡꓲ ꓬꓰ ꓔꓬ ꓧꓶ ꓮꓸ ꓫꓵ ꓑ ꓠꓹ ꓟ ꓙꓳ ꓥ꓿ ꓖꓳ ꓡꓱ ꓥ ꓟꓲ ꓠꓲꓸ ꓟꓲ ꓥꓪ ꓠꓬ ꓪꓴ-ꓢ ꓠꓯꓸꓼ ꓗꓪ ꓟ ꓡ ꓞꓳ ꓕꓲ ꓪꓽ ꓒꓬꓱꓼ ꓡꓺꓳ ꓐꓯ ꓕꓯ ꓠꓬ ꓪꓴ-ꓢ ꓬꓲ ꓡꓲꓽ ꓪꓴ-ꓢ ꓐꓯ ꓘꓶꓽ ꓙꓳˍ ꓟ ꓡꓯ ꓠꓬ ꓣꓳ ꓞꓳ ꓪ ꓫꓵ꓿ ꓕꓱ ꓟ ꓠꓬ ꓡ ꓞꓳ ꓫꓵꓽ ꓐꓯˍ ꓟ ꓙꓲ-ꓢꓴ ꓠꓯꓸꓼ ꓗꓪ ꓥꓪ ꓠꓬ ꓬꓲ ꓫꓵꓻˍ ꓟ ꓐꓰ ꓢꓯꓸ ꓡ ꓟ ꓑꓯꓹ ꓟꓶ ꓗꓷ ꓢꓲ ꓠꓬꓲ ꓙꓲ-ꓢꓴ ꓠꓯꓸꓼ ꓗꓪ ꓡ ꓞꓳ ꓫꓵꓽ ꓬꓲ ꓔꓬ ꓢꓴ ꓕꓲ ꓪꓽ ꓥꓳ ꓐꓯˍ ꓟ ꓬꓲ ꓢꓷꓸ ꓡꓰ ꓓꓴ ꓠꓬ ꓕꓲ ꓟ ꓡꓯ ꓞꓳ ꓪ ꓥ ꓐꓯˍ ꓟ ꓥ꓿ ꓠꓬꓲ ꓟ ꓕꓲ ꓟ ꓠꓬ ꓕꓲ ꓐꓯˍ ꓟꓯ-ꓡꓲ-ꓘꓷ-ꓕꓳ 2 ꓕꓱ 14 ꓝꓲ ꓐꓯˍ ꓟ ꓠꓬ ꓠꓴ-ꓪ ꓕꓽ ꓪꓴꓸ ꓘꓳꓹ ꓡꓯꓽ ꓘꓳ ꓐꓯ ꓫꓵ꓿ ꓠꓲꓹ ꓟꓲ ꓪꓴꓸ ꓘꓳꓹ ꓡꓯꓽ ꓘꓳ ꓟ ꓫꓵ ꓔꓯ ꓐꓯ ꓔꓬ ꓚꓬꓴ ꓛꓳ ꓬꓰ ꓟ ꓡꓯ ꓐꓯ ꓔꓬ ꓦꓴ ꓞꓳ ꓑ ꓤ ꓤ ꓟꓶ ꓤ ꓕꓲ ꓥꓳ ꓥ꓿ ꓒꓰꓻ ꓧꓪ ꓟ ꓟꓽ ꓐ ꓐꓯ ꓔꓬ ꓟ ꓟꓯ-ꓡꓲ-ꓘꓷ-ꓕꓳ ꓐꓯˍ ꓟ ꓠꓬ ꓡꓰ ꓠꓬꓲ ꓕꓽ ꓪꓴꓸ ꓘꓳꓹ ꓡꓯꓽ ꓘꓳ ꓐꓯˍ ꓟ ꓠꓬ ꓧꓶꓸ ꓕꓯ ꓟꓽ ꓦ ꓡꓱ ꓙꓰ ꓕꓯ ꓦꓶ ꓢꓲ ꓣꓳ ꓥ꓿ ꓪꓴ-ꓢ ꓔꓯ ꓟꓽ ꓙꓲ ꓕꓯ ꓦꓶ ꓣꓳ ꓢꓲ ꓢꓲ ꓒꓽ ꓬꓰ-ꓢꓴ ꓔꓯ ꓟꓽ ꓙꓲ ꓕꓯ ꓦꓶ ꓣꓳ ꓢꓲ ꓮꓸ ꓫꓵ ꓑꓳꓸ ꓓꓴ ꓕꓲ ꓟ ꓞꓳ ꓟꓳꓽ ꓦꓬꓼ ꓠꓬꓲ ꓗꓪ ꓦꓶ ꓢꓲ ꓩꓴ ꓡ ꓪꓳ ꓬꓰ꓿ ꓪꓴꓸ ꓘꓳꓹ ꓡꓯꓽ ꓘꓳ ꓟ ꓕꓲ ꓟ ꓠꓬ ꓟꓽ ꓧ ꓐꓯˍ ꓟ ꓠꓬ ꓢꓲ ꓔ ꓪꓳ ꓥ꓿ ꓮ ꓕꓱ ꓞꓳ ꓠꓬꓲ ꓕꓱ ꓡꓱ ꓫꓵꓽ ꓘꓴ ꓠꓯꓸꓼ ꓪ ꓮ ꓣꓳ ꓠꓬ ꓡ ꓞꓳ ꓣꓱꓽ ꓔꓬ ꓥ ꓐꓯ ꓫꓵ꓿ ꓪꓴꓸ ꓘꓳꓹ ꓡꓯꓽ ꓘꓳ ꓟꓽ ꓓ ꓐꓯˍ ꓟ ꓘꓴ ꓠꓯꓸꓼ ꓪ ꓥ꓿ ꓝꓮꓲ ꓠꓬꓲ ꓟ ꓕꓲ ꓟ ꓠꓬ ꓠꓴ ꓤ ꓖꓴ ꓤ ꓟꓳ ꓒꓬꓱꓼ ꓡ ꓗꓷ ꓗꓸ ꓠꓯꓸ ꓪꓴ-ꓢ ꓟꓲꓸ ꓙꓬ ꓗꓪ ꓡꓯꓼ ꓒꓯꓹ ꓝꓸ ꓗꓷ ꓗꓸ ꓠꓯꓸ ꓥ ꓟꓲ ꓒꓰꓹ ꓧꓳꓹ ꓟꓽ ꓓ ꓐꓯ ꓫꓵ꓿ ꓒꓰꓹ ꓧꓳꓹ ꓟꓽ ꓓ ꓐꓯ ꓕꓲ ꓟ ꓪꓴ-ꓢ ꓐꓯ ꓘꓶ ꓕꓲ ꓡꓰ ꓐꓯ ꓔ꓿ ꓝꓮꓲ ꓠꓬ ꓪꓴ-ꓢ ꓟꓲꓸ ꓙꓬ ꓗꓪ ꓕꓲ ꓦꓲ ꓡ ꓞꓳ ꓡ ꓒꓬꓱꓼ ꓡ ꓗꓷ ꓗꓸ ꓠꓯꓸ ꓠꓬ ꓒꓰꓹ ꓡꓯꓽ ꓘꓳ ꓟꓽ ꓓ ꓕꓲ ꓡꓰ ꓐꓯ ꓥ꓿ ꓮ ꓢꓳ ꓟꓯ-ꓡꓲ-ꓘꓷ-ꓕꓳ 2 ꓕꓱ 15 ꓝꓲ ꓪ ꓦꓶ ꓕꓲ ꓐꓳ ꓔ꓿ ꓖꓳ ꓡꓱ ꓠꓬꓲ ꓤ ꓖꓴ ꓤ ꓟꓶ ꓜꓴ ꓢꓴ ꓥ ꓕ ꓑꓳꓸ ꓠꓬ ꓕꓱ ꓡꓱ ꓡꓯꓼ ꓒꓯꓹ ꓝꓸ ꓔ ꓟ ꓥ ꓕ ꓑꓳꓸ ꓥꓳ ꓐꓯ ꓠꓬ ꓬꓲ ꓤ ꓖꓴ ꓟꓽ ꓫꓵ ꓕ ꓑꓳꓸ ꓠꓬ ꓬꓲ ꓤ ꓖꓴ ꓟꓽ ꓫꓵ ꓕ ꓑꓳꓸ ꓠꓬ ꓛꓳꓽ ꓔ ꓟ ꓥ ꓐꓯ ꓫꓵ꓿ ꓠꓴ ꓤ ꓖꓴ ꓐꓲ ꓐꓲ ꓧꓪ ꓟꓽ ꓓ꓿ ꓥꓪ ꓦꓶ ꓤ ꓟꓶ ꓐꓲ ꓐꓲ ꓧꓪ ꓟꓽ ꓓ꓿ ꓕꓱ ꓡꓱ ꓧꓪ ꓥꓳ ꓐꓯ ꓠꓬ ꓪꓴ-ꓢ ꓟꓲꓸ ꓙꓬ ꓗꓪ ꓛꓳꓺ ꓥ ꓐꓯ ꓫꓵ꓿ ꓥ ꓛꓳꓺ ꓥ ꓐꓯ꓿ ꓖꓳ ꓟ ꓑꓳꓸ ꓓꓴ ꓠꓬꓲ ꓠꓲꓸ ꓟꓲ ꓮꓽ ꓣꓳ ꓕꓲ ꓟ ꓡꓯ ꓮꓽ ꓟꓬꓹ ꓖ ꓗꓪ ꓣꓳ ꓔꓱꓹ ꓠꓬꓲ ꓥꓳ ꓐꓯ ꓠꓬ ꓣꓳ ꓘꓳ ꓣꓳ ꓞꓳ ꓪ ꓒꓬꓱꓼ ꓔꓬ ꓟ ꓔꓯ ꓔꓱꓹ ꓠꓬꓲ ꓕꓯ ꓮꓽ ꓘꓶꓸ ꓪꓴꓽ ꓧꓶ ꓓꓴ ꓕꓲ ꓟ ꓞꓳ ꓥ꓿ ꓠꓬꓲ ꓟ ꓕꓲ ꓟ ꓕꓲ ꓟ ꓘꓴ ꓠꓯꓸ ꓪ ꓣꓳ ꓔꓱꓹ ꓟ ꓮꓽ ꓣꓳ ꓦꓲ ꓒꓵꓽ ꓔꓴ ꓗꓪ ꓔꓬ ꓟ ꓕꓲ ꓪꓽ ꓧꓪ ꓓꓵꓽ ꓙꓽ ꓫꓬꓼ ꓟꓬ ꓟꓬ ꓫꓵꓽ ꓗꓴꓸ ꓙꓲꓽ ꓙꓳ ꓕꓱ ꓡꓱ ꓓꓵꓽ ꓙꓽ ꓖꓽ ꓘꓶꓽ ꓕꓲ ꓪꓽ ꓟꓸ ꓟꓲ ꓗꓪ ꓔꓱꓹ ꓠꓬꓲ ꓐꓯ ꓕꓯ ꓮꓽ ꓘꓶꓸ ꓬꓰ ꓚꓰꓼ ꓟ ꓕꓲ ꓟ ꓥ ꓥ꓿ ꓣꓳ ꓛꓳ ꓜꓴ ꓚꓱꓹ ꓕꓲ ꓟ ꓗꓪ ꓝꓳ ꓠꓬꓲ ꓕꓲ ꓦꓲ ꓡ ꓞꓳ ꓪ ꓐꓲ ꓜꓲꓼ ꓟ ꓗꓪ ꓝꓳ ꓪꓴ-ꓢ ꓟꓲ ꓓꓳꓽ ꓓꓳ ꓡ ꓟ ꓕꓯꓽ ꓢꓲ ꓪ ꓮꓽ ꓢꓳ ꓕꓯ ꓐꓯ ꓡꓯ꓿ ꓟꓽ ꓢꓲꓽ ꓟꓽ ꓫꓬ ꓟ ꓠꓬ ꓠꓲꓽ ꓐꓬꓱꓽ ꓔꓯ ꓪꓴꓸ ꓓꓵ ꓕꓲ ꓟ ꓐꓰ ꓕꓲ ꓡꓰ ꓥꓳ ꓐꓯ꓿ ꓬꓲ ꓟꓸ ꓟꓲ ꓟ ꓠꓬ ꓖꓳ ꓗꓪ ꓞꓳ ꓤ ꓫꓬꓹ ꓟ ꓐꓰ ꓕꓲ ꓡꓰ ꓕꓲ ꓡꓰ ꓓꓵꓽ ꓡ ꓫꓵ꓿ ꓮ ꓕꓯ ꓝꓳ ꓠꓬꓲ ꓠꓲꓸ ꓟꓲ ꓣꓳ ꓘꓴ ꓜꓲ ꓞꓳ ꓗꓪ ꓡꓯꓼ ꓒꓯꓹ ꓟꓽ ꓚ ꓚ ꓡꓰ ꓔ ꓔꓬ ꓢꓴ ꓙꓳ ꓙꓳ ꓟꓽ ꓥ꓿ ꓩꓴ ꓧꓳꓽ ꓘꓰꓹ ꓡꓯꓽ ꓘꓳ ꓔ ꓔꓬ ꓢꓴ ꓙꓳ꓿ ꓖꓳ ꓟ ꓠꓬ ꓪꓴ-ꓢ ꓐꓯ ꓘꓶꓽ ꓗꓪ ꓔꓱꓹ ꓠꓬꓲ ꓥꓳ ꓐꓯ ꓠꓬ ꓪꓴ-ꓢ ꓠꓯꓸꓼ ꓗꓪ ꓟ ꓡ ꓞꓳ ꓫꓵꓽ ꓣꓱꓽ ꓢꓴ ꓟꓽ ꓥ ꓫꓵꓽ꓿ ꓖꓳ ꓟ ꓕꓯꓽ ꓢꓲ ꓪ ꓕꓲ ꓟ ꓓꓳ ꓡ ꓟ ꓫꓵꓽ ꓥ ꓐꓯ ꓕꓯ ꓠꓬ ꓟꓸ ꓒꓽꓳ ꓡ ꓧꓳꓽ ꓥ꓿ ꓟꓸ ꓒꓽꓳ ꓥꓪ ꓠꓴꓽ ꓡꓯꓸ ꓦꓶ ꓪꓽ ꓔꓲ ꓘꓴꓻ ꓡꓯ꓿ ꓕꓲ ꓐꓱ ꓐꓱ ꓠꓬ ꓟꓽ ꓓ ꓟꓽ ꓞ ꓡꓯꓼ ꓒꓯꓹ ꓧꓪ ꓝꓸ ꓡ ꓢꓲ ꓖꓳ ꓡꓱ ꓫꓵꓽ ꓧꓶ ꓙꓳˍ ꓡꓯ꓿ ꓠꓲꓹ ꓟꓲ ꓣꓳ ꓕꓲ ꓗꓪ ꓔꓱꓹ ꓠꓬ ꓟꓸ ꓟꓲ ꓗꓪ ꓔꓱꓹ ꓠꓬꓲ ꓥꓳ ꓐꓯ ꓠꓬ ꓝꓸ ꓟꓽ ꓓ ꓐꓯ ꓫꓵꓽ ꓕꓲ ꓫꓵꓽ ꓡꓯ ꓥ꓿ ꓝꓸ ꓟꓽ ꓓ꓿ ꓪꓴ-ꓢ ꓐꓯ ꓘꓶꓽ ꓐꓯ ꓥꓪ ꓐꓯ ꓘꓶꓽ ꓟꓽ ꓥ꓾ ꓠꓴ ꓐꓯ ꓘꓶꓽ ꓥꓪ ꓐꓯ ꓘꓶꓽ ꓟꓽ ꓥ꓿ ꓕꓲ ꓪꓽ ꓪꓴ-ꓢ ꓐꓯ ꓘꓶꓽ ꓕꓲ ꓡꓰ ꓐꓯ ꓫꓵꓽ꓿ ꓕꓱ ꓡꓱ ꓬꓰ-ꓢꓴ ꓡꓯꓸ ꓥꓳ ꓐꓯ ꓠꓬ ꓟꓽ ꓢꓲꓽ ꓟꓽ ꓫꓬ ꓟ ꓪꓴ-ꓢ ꓟꓲꓸ ꓙꓬ ꓗꓪ ꓢꓪꓸ ꓔ ꓟ ꓑꓶꓸ ꓓꓴ ꓠꓬꓲ ꓪꓴ-ꓢ ꓟꓲꓸ ꓙꓬ ꓗꓪ ꓡꓯꓼ ꓒꓯꓹ ꓝꓸ ꓖꓶ ꓟꓽ ꓓ ꓐꓯ ꓫꓵꓽ꓿ ꓖꓳ ꓬꓯꓼ ꓕꓲ ꓟ ꓡꓯ ꓝꓸ ꓖꓶ ꓟꓽ ꓓ ꓐꓯ ꓕꓯ ꓠꓬ ꓟꓸ ꓒ ꓡꓯ ꓠꓲꓹ ꓟ ꓦꓶ ꓡ ꓢꓴ ꓡꓯ ꓘꓶꓸ ꓙꓳ꓿ ꓟꓸ ꓒꓽꓳ ꓕꓲ ꓫꓵꓽ ꓬꓰ ꓟꓽ ꓓ ꓫꓴꓽ ꓧꓪ꓿ ꓕꓱ ꓡꓱ ꓫꓵꓽ ꓬꓰ ꓟꓽ ꓓ ꓬꓰ ꓟꓽ ꓥ ꓒ꓿ ꓪꓴ-ꓢ ꓐꓯ ꓘꓶ ꓡꓯ ꓟꓽ ꓔꓱꓹ ꓠꓬꓲ ꓫꓵꓽ꓿ ꓦ ꓡꓱ ꓢꓴ ꓥ ꓟꓽ ꓦ ꓡꓱ ꓢꓴ ꓟꓽ ꓐꓯ ꓔꓬ ꓟꓽ ꓥ꓿ ꓮ ꓡꓲ ꓠꓬꓲ ꓠꓲꓹ ꓟꓲ ꓕꓲ ꓗꓪ ꓪꓴ-ꓢ ꓐꓯ ꓘꓶ ꓕꓲ ꓟ ꓗꓪ ꓣꓳ ꓔꓱꓹ ꓠꓬꓲ ꓥꓳ ꓐꓯ ꓠꓬ ꓟꓽ ꓢꓲꓽ ꓟꓽ ꓫꓬ ꓬꓰ ꓔ ꓗꓷ ꓗꓸ ꓠꓯꓸ ꓠꓬꓲ ꓟꓸ ꓒ ꓡꓯ ꓪꓽ ꓘꓴ ꓖꓶ ꓡꓯ ꓐꓯ ꓕꓲ ꓟ ꓠꓬ ꓘꓴ ꓖꓶ ꓓꓻ ꓟ ꓬꓲ ꓡꓲ ꓟꓽ ꓥ ꓫꓵ꓿ ꓡꓯꓼ ꓒꓯꓹ ꓝꓸ ꓖꓶ ꓡꓯ ꓥꓪ ꓠꓴ ꓕꓲ ꓦꓲ ꓡ ꓞꓳ ꓒꓬꓱꓼ ꓡ ꓠꓹ ꓟ ꓐꓱ ꓪꓽ ꓘꓴ ꓖꓶ ꓡꓯ ꓐꓯ ꓢꓲ ꓠꓬꓲ ꓕꓱ ꓡꓱ ꓟꓸ ꓒ ꓡꓯ ꓧꓪ ꓓꓰꓽ ꓡ ꓢꓴ ꓦ ꓘꓶꓸ ꓙꓳ꓿ ꓕꓲ ꓝꓮꓲ ꓝꓮꓲ ꓗꓪ ꓥꓳ ꓐꓯ ꓠꓬ ꓟꓽ ꓔꓳꓽ ꓟ ꓑꓶꓸ ꓓꓴ ꓠꓬꓲ ꓟꓸ ꓒ ꓡꓯ ꓢꓲ ꓠꓬꓲ ꓮ ꓡꓲ ꓐꓯ ꓟꓸ ꓒꓽꓳ ꓠꓴ ꓠꓬ ꓕꓲ ꓡꓯꓼ ꓦꓶ ꓠꓴ ꓟꓽ ꓬꓰ꓿ ꓟꓸ ꓒ ꓬꓰ ꓠꓲꓹ ꓟꓽ ꓫꓵ ꓟꓽ ꓥ ꓫꓵ ꓕꓱ ꓗꓪ ꓐꓴ-ꓢ ꓐꓯ ꓘꓶ ꓬꓰ ꓟꓽ ꓓ ꓟꓲ ꓐꓳ ꓓꓴ ꓠꓬꓲ ꓟꓸ ꓒ ꓠꓬ ꓟꓽ ꓬꓰ ꓡ ꓫꓵ꓿ ꓖꓳ ꓡꓱ ꓟꓸ ꓒ ꓡꓯ ꓦꓶ ꓕꓱ ꓡꓰ ꓟꓽ ꓑꓬꓱꓽ ꓢꓲ ꓠꓬꓲ ꓟꓸ ꓒꓽꓳ ꓠꓴ ꓟꓽ ꓬꓰ ꓠꓬ ꓥꓪ ꓠꓴ ꓟꓸ ꓒ ꓬꓲ ꓫꓵꓽ ꓧꓪ ꓥꓳ ꓐꓯ ꓢꓲ ꓖꓳ ꓡꓱ ꓫꓵꓽ ꓦꓶ ꓙꓳˍ ꓬꓰ ꓥ꓿ ꓥ ꓟꓽ ꓥ꓿ ꓮ ꓟ ꓐꓳ ꓓꓴ ꓠꓬꓲ ꓕꓱ ꓗꓪ ꓔꓱꓹ ꓠꓬꓲ ꓐꓯ ꓠꓴ ꓡ ꓞꓳ ꓫꓵꓽ ꓐꓯ ꓟ ꓙꓲ-ꓢꓴ ꓠꓯꓸꓼ ꓗꓪ ꓥꓪ ꓠꓬ ꓡ ꓞꓳ ꓫꓵꓽ ꓕꓲ ꓪꓽ ꓥꓳ ꓐꓯ ꓟ ꓮ ꓡꓲ ꓗꓪ ꓞꓳ ꓢꓲ ꓪꓽ ꓓꓻ ꓐꓯ ꓫꓵ꓿ ꓪꓴ-ꓢ ꓐꓯ ꓘꓶ ꓡꓯ ꓠꓴ ꓠ ꓠꓹ ꓔꓬ ꓥ ꓠꓬ ꓠꓴ ꓑꓲꓸ ꓚꓲ ꓫꓬꓼ ꓠꓲꓹ ꓡꓶ ꓥ ꓠꓬ ꓠꓴ ꓓꓵꓽ ꓙꓽ ꓚꓰꓹ ꓪ ꓠꓴ ꓬꓰ ꓔꓬ ꓐꓯ ꓟ ꓕꓲ ꓔꓳ ꓣꓳ ꓟꓳꓻ ꓧꓪ ꓟ꓿ ꓮ ꓡꓲ ꓪ ꓚꓳ ꓠꓬꓲ ꓠꓲꓹ ꓟꓲ ꓕꓲ ꓐꓱ ꓠꓬ ꓮ ꓡꓲ ꓐꓯ ꓢꓴ ꓤ ꓟꓶ ꓣꓴ ꓔꓯ ꓡ ꓢꓴ ꓤ ꓖꓴ ꓣꓴ ꓔꓯ ꓡ ꓦꓶ ꓟꓸ ꓒꓽꓳ ꓡꓯꓼ ꓒꓯꓹ ꓝꓸ ꓡꓯ ꓐꓯ ꓢꓴ ꓙꓳ ꓦꓲ ꓟꓽ ꓔꓳꓹ ꓜꓳꓽ ꓠꓬ ꓘꓴ ꓜꓲ ꓞꓳ ꓠꓬ ꓠꓽ ꓦꓶ ꓟꓳ ꓚꓳ ꓥꓳ ꓥ꓿ ꓖꓳ ꓡꓱ ꓗꓹ ꓟꓸ ꓘꓴꓽ ꓗꓪ ꓢꓴ ꓤ ꓟꓶ ꓟꓽ ꓥ ꓟ ꓡꓰ ꓢꓴ ꓤ ꓖꓴ ꓟꓽ ꓥ ꓟ ꓔꓽ ꓧꓳꓽ ꓔ ꓚꓬꓹ ꓟ ꓡꓰ ꓠꓬꓲ ꓬꓲ ꓟꓽ ꓓ ꓐꓯ ꓕꓯ ꓢꓴ ꓤ ꓟꓶ ꓢꓴ ꓤ ꓖꓴ ꓧꓳꓽ ꓔꓯ ꓡ ꓬꓲ ꓡꓯꓼ ꓒꓯꓹ ꓝꓸ ꓡꓯ ꓪꓽ ꓘꓴ ꓡꓯ ꓐꓯ ꓕꓯ ꓫꓬꓹ ꓧꓪ ꓐꓴ ꓮꓽ ꓘꓶꓸ ꓠꓲꓹ ꓟ ꓠꓻ ꓓꓴ ꓙꓳ꓿ ꓮꓸ ꓫꓵ ꓑꓳꓸ ꓓꓴ ꓠꓲꓹ ꓟ ꓠꓻ ꓥ ꓐꓯ ꓕꓯ ꓠꓬ ꓪꓴ-ꓢ ꓐꓯ ꓘꓶ ꓡꓯꓸ ꓟ ꓙ ꓜꓲ ꓔꓬ ꓫꓵ꓿ ꓦ ꓡꓱ ꓔ ꓥ ꓟꓲ ꓦ ꓡꓱ ꓢꓴ ꓮ ꓡꓲ ꓐꓰ ꓠꓲꓹ ꓟ ꓘꓪ ꓢꓯꓼ ꓟꓬ ꓫꓵ ꓐꓯ ꓟ ꓕꓲ ꓟ ꓟꓽ ꓙꓳ꓿ ꓬꓲ ꓐꓰ ꓗꓪ ꓚꓪ ꓬꓰ ꓔꓬ ꓫꓵ꓾ ꓬꓲ ꓐꓰ ꓗꓪ ꓡ ꓞꓳ ꓣꓱꓽ ꓔꓬ ꓫꓵ꓿ ꓔꓯ ꓪꓴ-ꓢ ꓪꓴ-ꓢ ꓐꓯ ꓦ ꓢꓳ ꓥꓪ ꓐꓯ ꓟ ꓕꓲ ꓟ ꓠꓯ ꓦ ꓡꓱ ꓢꓴ ꓗꓲ ꓙꓲ-ꓢꓴ ꓢꓲ ꓐꓯ ꓟ ꓠꓬ ꓮ ꓡꓲ ꓗꓹ ꓟ ꓫꓱꓸ ꓧꓪ ꓐꓯ ꓟ ꓠꓬ ꓕꓲ ꓗꓪ ꓟꓳ ꓡ ꓫꓵ꓿ ꓮ ꓕꓯ ꓝꓴ ꓠꓬꓲ ꓠꓲꓹ ꓟꓲ ꓕꓲ ꓗꓪ ꓐꓯ ꓤ ꓖꓴ ꓤ ꓟꓶ ꓔꓯ ꓟꓳꓸ ꓗꓪ ꓡꓯꓼ ꓒꓯꓹ ꓝꓸ ꓓ ꓝꓸ ꓟꓽ ꓓ ꓪꓽ ꓘꓴ ꓓ ꓘꓴ ꓟꓽ ꓓ ꓐꓯ ꓠꓲꓹ ꓟꓲ ꓘꓴ ꓜꓲ ꓞꓳ ꓗꓪ ꓟꓬ ꓫꓵ ꓕꓱ ꓡꓰ ꓘꓶꓻ ꓡꓶꓽ ꓔꓬ ꓟ ꓙꓳ ꓥ꓿ ꓟꓽ ꓔꓳꓽ ꓟ ꓑꓶꓸ ꓓꓴ ꓟꓽ ꓜꓽ ꓜꓲꓼ ꓟ ꓑꓶꓸ ꓓꓴ ꓠꓬꓲ ꓕꓲ ꓟ ꓮꓽ ꓘꓶꓸ ꓘꓶꓻ ꓡꓶꓽ ꓔꓬ ꓫꓵ꓿ ꓖꓳ ꓡꓱ ꓠꓬꓲ ꓠꓲꓹ ꓟꓲ ꓪꓴ-ꓢ ꓐꓯ ꓘꓶꓽ ꓗꓪ ꓣꓳ ꓔꓱꓹ ꓠꓬꓲ ꓥꓳ ꓐꓯ ꓠꓬ ꓤ ꓖꓴ ꓤ ꓟꓶ ꓠꓬꓲꓽ ꓫꓵꓸ ꓡ ꓞꓳ ꓕꓲ ꓟ ꓡꓯꓼ ꓒꓯꓹ ꓝꓸ ꓢꓲ ꓠꓬꓲ ꓟꓲ ꓢꓴ ꓟꓲꓸ ꓙꓬ ꓗꓪ ꓪꓽ ꓜꓴ ꓘꓴ ꓔ ꓢꓴ ꓠꓬ ꓒꓰꓹ ꓧꓳꓹ ꓟꓽ ꓓ ꓐꓯ ꓕꓯ ꓠꓬ ꓖꓪ ꓖꓴ ꓡꓰ ꓫꓵ꓿ ꓮꓽ ꓟ ꓧꓶꓸ ꓕꓯ ꓒꓯꓹ ꓠꓬ ꓖꓳ ꓟ ꓦꓬꓼ ꓛꓳꓽ ꓧꓪ ꓢꓴ ꓥ ꓐꓯ ꓡ ꓥ꓿ ꓒꓰꓹ ꓢꓲ ꓠꓬꓲ ꓠꓴ ꓦꓲ ꓢꓲ ꓒꓽ ꓦꓲ ꓢꓲ ꓟ ꓬꓲ ꓫꓵꓽ ꓧꓪ ꓐꓯ ꓠꓴ ꓠꓬ ꓦꓬꓼ ꓛꓳꓽ ꓧꓪ ꓢꓴ ꓥ ꓐꓯ꓿ ꓖꓳ ꓡꓱ ꓠꓬꓲ ꓫꓬꓹ ꓧꓪ ꓐꓴ ꓠꓲꓹ ꓟꓲ ꓕꓲ ꓟ ꓔꓱꓹ ꓠꓬꓲ ꓕꓯ ꓥꓪ ꓢꓲ ꓡꓯꓽ ꓘꓳ ꓢꓴ ꓕꓲ ꓟ ꓥ ꓕꓱ ꓡꓱ ꓐꓲ ꓟꓸ ꓖꓶ ꓡ꓿ ꓬꓲ ꓧꓶ ꓦꓲ ꓧꓪ ꓟꓽ ꓜꓳꓽ ꓡꓰ ꓢꓲ ꓠꓬꓲ ꓮ ꓡꓲ ꓐꓯ ꓥ ꓐꓯ ꓕꓯ ꓬꓲ ꓠꓬ ꓪꓴ-ꓢ ꓡꓯꓼ ꓝꓲꓸ ꓞꓲꓼ ꓠꓲꓹ ꓠꓵ ꓢꓴ ꓥꓳ ꓫꓵ꓿ ꓖꓳ ꓕꓯ ꓡꓯꓼ ꓒꓯꓹ ꓞꓳ ꓞꓳ ꓧꓹ ꓧꓹ ꓝꓸ ꓔ ꓥꓳ꓿ ꓖꓽ ꓬꓲ ꓑꓶꓸ ꓓꓴ ꓑꓰ ꓐꓯ ꓠꓬ ꓔ ꓚꓬꓹ ꓧꓳ ꓟꓽ ꓠ ꓫꓵ꓿ ꓔ ꓚꓬꓹ ꓧꓳ ꓟꓽ ꓠ ꓐꓯ ꓠꓬ ꓮ ꓡꓲ ꓐꓯ ꓥ ꓐꓯ ꓕꓯ ꓥꓪ ꓠꓬ ꓮ ꓡꓲ ꓬꓰ ꓟꓽ ꓠꓳ ꓐꓯ ꓫꓵ꓿ ꓥꓪ ꓦꓲ ꓢꓲ ꓒꓽ ꓦꓲ ꓢꓲ ꓟ ꓧꓪ ꓟꓽ ꓠ꓾ ꓥꓪ ꓦꓲ ꓢꓲ ꓒꓽ ꓧꓪ ꓟꓽ ꓠ ꓐꓯ ꓟ꓿ ꓮꓸ ꓫꓵ ꓐꓴ ꓓꓽ ꓪꓴ-ꓢ ꓐꓯ ꓘꓶ ꓔꓱꓹ ꓠꓬꓲ ꓐꓯ ꓥꓪ ꓦꓲ ꓢꓲ ꓒꓽ ꓬꓲ ꓟꓽ ꓫꓵ꓾ ꓥꓪ ꓧꓶ ꓟꓽ ꓫꓵ꓿ ꓖꓶ ꓥꓪ ꓠꓴ ꓔ ꓚꓬꓹ ꓧꓳ ꓟꓽ ꓠ ꓐꓯ ꓫꓵ꓿ ꓮꓽ ꓘꓶꓸ ꓪꓴꓽ ꓧꓶ ꓐꓯ ꓧꓪ ꓟ ꓥ ꓧꓶ ꓥ ꓠꓹ ꓪꓴ ꓠꓯ ꓪꓴ-ꓢ ꓐꓯ ꓘꓶ ꓟꓽ ꓓꓵꓽ ꓙꓽ ꓠꓬ ꓞꓲ ꓪꓽ ꓧꓪ ꓧꓶ ꓑ ꓠꓹ ꓟꓽ ꓙꓳ ꓧꓪ ꓟ ꓟꓽ ꓥ꓿ ꓖ ꓪꓴ-ꓢ ꓐꓯ ꓘꓶ ꓔꓱꓹ ꓠꓬꓲ ꓥꓳ ꓐꓯ ꓠꓬ ꓥꓪ ꓒ ꓧꓶꓸ ꓕꓯ ꓧꓪ ꓧꓶ ꓥꓪ ꓠꓬ ꓦꓬꓼ ꓛꓳꓽ ꓧꓪ ꓟ ꓔꓶꓸ ꓗꓷ ꓡꓰꓳ꓿ ꓥꓪ ꓢꓲ ꓠꓬꓲ ꓝꓴꓲ ꓗꓪ ꓓꓵꓽ ꓬꓰ ꓢꓴ ꓕꓲ ꓟ ꓟꓽ ꓗꓷ ꓡꓳ ꓐꓯ ꓟ ꓬꓲ ꓙꓽ ꓜꓲꓼ ꓡ ꓫꓵ꓿ ꓮ ꓕꓯ ꓝꓴꓲ ꓠꓬꓲ ꓬꓲ ꓐꓯ ꓟ ꓠꓬ ꓥꓪ ꓠꓬ ꓮꓽ ꓘꓶꓸ ꓪꓴꓽ ꓧꓶ ꓓꓴ ꓕꓲ ꓟ ꓗꓷ ꓡꓰ ꓦꓲ ꓧꓪ ꓟꓽ ꓜꓳꓽ ꓟ ꓑꓶꓸ ꓓꓴ ꓐꓯ ꓫꓵ꓿ ꓡꓯꓼ ꓒꓯꓹ ꓠꓬ ꓝꓸ ꓡ ꓠꓹ ꓖꓳ ꓡꓱ ꓐꓯ ꓘꓪ ꓧꓶ ꓑ ꓠꓹ ꓬꓲ ꓫꓵꓽ ꓬꓲ ꓙꓰ ꓕꓲ ꓟ ꓬꓲ ꓔꓳꓹ ꓜꓳꓽ ꓟ ꓑꓶꓸ ꓓꓴ ꓠꓬꓲ ꓬꓲ ꓠꓬ ꓪꓴ-ꓢ ꓐꓯ ꓘꓶ ꓕꓲ ꓛꓱꓽ ꓪ ꓦꓰꓼ ꓔꓬ ꓫꓵ꓿ ꓖꓳ ꓡꓱ ꓥ ꓟꓲ ꓔ ꓧꓳꓽ ꓔ ꓔꓬ ꓟꓽ ꓠ ꓕꓯ ꓠꓬ ꓬꓲ ꓮꓽ ꓘꓶꓸ ꓟꓲ ꓟꓽ ꓫꓸ ꓥ ꓐꓯ ꓟ ꓕꓲ ꓘꓶꓽ ꓕꓲ ꓡꓰ ꓐꓯ ꓔꓬ ꓥ꓿ ꓮꓽ ꓞꓲ ꓢꓲꓽ ꓥꓳ ꓫꓬꓹ ꓧꓪ ꓐꓴ ꓕꓲ ꓟ ꓡꓯꓸ ꓔꓱꓹ ꓠꓬꓲ ꓕꓯ ꓝꓮꓲ ꓠꓬ ꓠꓲꓹ ꓟꓲ ꓣꓳ ꓟꓴꓽ ꓛꓵꓽ ꓒ ꓟꓴꓽ ꓛꓵꓽ ꓑꓸ ꓔꓯ ꓟꓳꓸ ꓧꓶ ꓮꓽ ꓘꓶꓸ ꓙꓳˍ ꓥ꓿ ꓣꓳ ꓧꓪ ꓧꓳꓽ ꓮ ꓧꓳꓽ ꓮ ꓕꓯ ꓧꓳꓽ ꓔꓯ ꓡ ꓥ ꓡꓰ ꓟꓽ ꓢꓲ ꓟꓸ ꓒꓽꓳ꓿ ꓥꓪ ꓤ ꓟꓳ ꓕꓲ ꓟ ꓧꓳꓽ ꓔꓯ ꓡ ꓟ ꓮ ꓡꓲ ꓬꓰ ꓐꓯ ꓪꓽ ꓔꓲ ꓘꓴ ꓡ ꓥ ꓬꓳ ꓔꓯ ꓟꓽ ꓘꓴ ꓐꓯ ꓘꓴ ꓙꓳ꓿ ꓕꓽ ꓛꓬ ꓟꓽ ꓠꓽ ꓟ ꓔꓲ ꓞꓹ ꓢꓯ ꓟꓽ ꓥ ꓡꓳ꓿ ꓥꓪ ꓞꓹ ꓟꓽ ꓓꓳ ꓮ ꓔꓲ ꓘꓴ ꓡꓯ ꓐꓯ ꓮ ꓡꓲ ꓬꓰ ꓪꓴꓸ ꓡꓰ ꓠꓬꓲ ꓣꓳ ꓤ ꓟꓴꓽ ꓛꓵꓽ ꓑꓸ ꓟꓴꓽ ꓛꓵꓽ ꓟ ꓔꓯ ꓟꓳꓸ ꓗꓪ ꓥꓳ ꓐꓯ ꓠꓬ ꓟꓸ ꓟꓲ ꓗꓪ ꓣꓳ ꓔꓱꓹ ꓠꓬꓲ ꓕꓯ ꓡꓴꓽ ꓘꓹ ꓕꓳ 16 ꓕꓱ 18 ꓝꓲ ꓗꓪ ꓕꓲ ꓐꓯ ꓥꓳ ꓥ꓿ ꓤ ꓖꓴ ꓟꓽ ꓫꓵ ꓕ ꓑꓳꓸ ꓥꓳ ꓐꓯ ꓠꓬ ꓬꓲ ꓡꓯ ꓡꓯꓼ ꓒꓯꓹ ꓝꓸ ꓖꓶ ꓟꓽ ꓠꓽ꓿ ꓫꓵꓻˍ ꓟ ꓐꓰ ꓦꓬꓼ ꓛꓳꓽ ꓧꓪ ꓟ ꓝꓴꓲ ꓟꓽ ꓥ ꓠꓬ ꓒꓰꓹ ꓧꓳ ꓠꓹ ꓟ ꓬꓲ ꓢ ꓡ ꓟꓽ ꓜꓳ ꓐꓯ ꓫꓵ꓿ ꓛꓳꓽ ꓔ ꓟ ꓓꓰ ꓥ ꓐꓯ ꓧꓪ ꓟ꓿ ꓖꓳ ꓡꓱ ꓥ ꓟꓲ ꓠꓴ ꓤ ꓖꓴ ꓫꓵꓻ ꓘꓪ ꓡꓰꓳ꓿ ꓥ ꓠꓬ ꓦꓲ ꓢꓲ ꓬꓲ ꓢꓲ ꓢꓲ ꓬꓲ ꓟꓲ ꓢ ꓬꓲ ꓙꓰ ꓗꓳ ꓧꓪ ꓗꓷ ꓐꓯ ꓕꓯ ꓠꓬ ꓖꓳ ꓟ ꓗꓸ ꓠꓯꓸ ꓫꓵ ꓟꓲ ꓢ ꓐꓯ ꓠꓬ ꓛꓳꓽ ꓔ ꓟ ꓟꓽ ꓙꓳ ꓐꓯ ꓥ꓿ ꓕꓲ ꓟ ꓡꓯ ꓠꓬ ꓗꓷ ꓟꓽ ꓙꓽ ꓜꓲꓼ ꓫꓵ꓿ ꓖꓳ ꓡꓱ ꓠꓲꓹ ꓟꓲ ꓘꓴ ꓜꓲ ꓞꓳ ꓘꓳꓽ ꓗꓪ ꓮ ꓪꓴꓽ ꓒꓬꓱꓼ ꓔꓬ ꓟ ꓔꓱꓹ ꓠꓬꓲ ꓐꓯ ꓠꓬ ꓪꓴ-ꓢ ꓐꓯ ꓘꓶꓽ ꓗꓪ ꓒꓬꓱꓼ ꓔꓬ ꓟ ꓗꓰ ꓠꓲꓹ ꓟꓲ ꓣꓳ ꓬꓰ ꓓꓳ ꓡ ꓔꓬ ꓟ ꓕꓲ ꓟ ꓠꓬ ꓕꓲ ꓟ ꓕꓲ ꓒꓳꓹ ꓕꓲ ꓟ ꓕꓲ ꓛꓱꓽ ꓗꓪ ꓓꓳ ꓡ ꓟ ꓡꓯ ꓕꓱ ꓡꓱ ꓟꓳꓻ ꓫꓵ꓿ ꓮ ꓟ ꓑꓳꓸ ꓓꓴ ꓠꓬꓲ ꓠꓲꓹ ꓟꓲ ꓫꓬꓼ ꓖꓶ ꓠꓲꓹ ꓫꓵˍ ꓟ ꓥꓳ ꓐꓯ ꓠꓬ ꓕꓲ ꓗꓪ ꓕꓲ ꓘꓳ ꓡꓱ ꓕꓳ 7 ꓕꓱ 11 ꓝꓲ ꓐꓯˍ ꓟ ꓠꓬ ꓤ ꓖꓴ ꓤ ꓟꓶ ꓮ ꓢꓴ ꓐꓯˍ ꓟ ꓢꓴ ꓮ ꓕꓳ ꓛꓳꓽ ꓒꓯꓹ ꓐꓯ ꓕꓲ ꓪꓽ ꓐꓯˍ ꓟ ꓫꓵ ꓥꓳ꓿ ꓔ ꓚ ꓧꓳ ꓟꓽ ꓠ ꓥꓳ ꓐꓯ ꓕꓲ ꓝꓲꓸ ꓤ ꓑ ꓠꓹ ꓙꓳ꓿ ꓤ ꓖꓴ ꓤ ꓟꓶ ꓑ ꓠꓹ ꓟꓽ ꓙꓳ ꓫꓵꓽ ꓠꓬ ꓟꓽ ꓙꓳ ꓥ꓿ ꓮ ꓫꓵ ꓐꓳ ꓓꓴ ꓐꓯ ꓡꓯꓽ ꓘꓳˍ ꓟ ꓠꓬ ꓙꓳˍ ꓥꓳ꓾ ꓛꓪꓽ ꓡꓯꓽ ꓘꓳˍ ꓟ ꓧꓶ ꓙꓳˍ ꓥꓳ꓿ ꓖ ꓧꓶ ꓦꓰꓼ ꓧꓳ ꓠꓹ ꓟ ꓐꓱ ꓠꓬ ꓪꓴ-ꓢ ꓠꓲꓹ ꓡꓶꓽ ꓟꓽ ꓙꓳ ꓐꓯ ꓫꓵ꓿ ꓠꓴ ꓕꓲ ꓝꓲꓸ ꓟ ꓔ ꓚ ꓟꓽ ꓠ ꓥꓳ ꓐꓯ ꓠꓬ ꓕꓲ ꓝꓲꓸ ꓤ ꓦꓰꓼ ꓤ ꓢꓲ ꓠꓬꓲ ꓮꓽ ꓟ ꓓꓽ ꓟ ꓕꓲ ꓕ ꓟ ꓚ ꓬꓰ ꓑ ꓘꓪ ꓘꓹ ꓚ ꓬꓰ ꓗꓸ ꓠꓯꓸ ꓥꓳ ꓐꓯ ꓠꓬ ꓕꓲ ꓧꓪ ꓧꓪ ꓡꓳ ꓧꓳ ꓡ ꓐꓯ ꓫꓵ꓿ ꓐꓽ ꓡ ꓕ ꓑꓳꓸ ꓠꓬ ꓕꓲ ꓟ ꓠꓬ ꓪꓴ-ꓢ ꓐꓯ ꓘꓶꓽ ꓗꓪ ꓕꓱ ꓡꓱ ꓐꓯ ꓦ ꓟ ꓖ ꓠꓲ ꓟꓯꓼ ꓟꓬ ꓠꓬ ꓕꓲ ꓟꓽ ꓗꓹ ꓫꓵ꓿ ꓟꓽ ꓐꓰ ꓧꓳ ꓕꓯ ꓠꓬꓲ ꓐꓰ ꓧꓳ ꓠꓹ ꓟ ꓚꓱꓹ ꓫꓬ ꓔꓬ ꓕꓲ ꓟ ꓟꓽ ꓧꓪ ꓐꓯ ꓕꓲ ꓟ ꓧꓪ ꓠꓹ ꓟ ꓐꓰ ꓚꓱꓹ ꓫꓬ ꓔꓬ ꓠꓲꓹ ꓟꓲ ꓘꓴ ꓜꓲ ꓞꓳ ꓪ ꓕꓱ ꓡꓱ ꓒꓬꓱꓼ ꓔꓬ ꓕꓲ ꓟ ꓑꓳꓸ ꓓꓴ ꓠꓬꓲ ꓪꓴ-ꓢ ꓠꓲꓹ ꓡꓶꓽ ꓐꓯˍ ꓟ ꓕꓲ ꓟ ꓡꓯ ꓠꓬ ꓧꓪ ꓟꓽ ꓬꓯꓼ ꓡꓰꓳ ꓐꓯˍ ꓟ ꓕꓲ ꓔꓳ ꓣꓳ ꓕꓱ ꓡꓱ ꓟꓳˍ ꓥ꓿ ꓖꓳ ꓟ ꓑꓳꓸ ꓓꓴ ꓠꓬꓲ ꓫꓬꓹ ꓧꓪ ꓐꓴ ꓠꓲꓹ ꓟꓲ ꓣꓳ ꓘꓴ ꓜꓲ ꓞꓳ ꓘꓴꓽ ꓠꓯꓸꓼ ꓗꓪ ꓣꓳ ꓟꓸ ꓟꓲ ꓗꓪ ꓣꓳ ꓔꓱꓹ ꓠꓬꓲ ꓥꓳ ꓐꓯ ꓠꓬ ꓪꓽ ꓘꓴ ꓖꓶ ꓠꓹ ꓟ ꓐꓰ ꓡꓯꓼ ꓒꓯꓹ ꓝꓸ ꓖꓶ ꓠꓹ ꓟ ꓠꓬ ꓮꓸ ꓫꓵ ꓥ꓿ ꓬꓲ ꓪꓴꓸ ꓟꓽ ꓔ ꓔꓬ ꓧꓳ ꓧꓶꓸ ꓕꓯ ꓗꓪ ꓣꓳ ꓘꓴ ꓜꓲ ꓞꓳ ꓗꓪ ꓬꓲ ꓡꓯꓼ ꓡꓰ ꓙꓳˍ ꓠꓬ ꓖꓳ ꓡꓱ ꓟꓬꓱꓽ ꓙ ꓟꓬꓱꓽ ꓡꓳꓸ ꓢꓴ ꓗꓪ ꓚꓳꓸ ꓠꓬꓲ ꓜꓲꓽ ꓚꓳꓸ ꓓꓰꓽ ꓔ ꓢꓲ ꓠꓬꓲ ꓖꓳ ꓕꓲ ꓥꓳ ꓐꓯ ꓠꓬ ꓡꓯꓼ ꓒꓯꓹ ꓝꓸ ꓠꓹ ꓫꓵ꓿ ꓝꓮꓲ ꓠꓬ ꓪꓽ ꓘꓴ ꓖꓶˍ ꓟ ꓠꓬ ꓮꓸ ꓫꓵ ꓙꓳˍ꓿ ꓢꓲꓽ ꓫꓬ ꓕꓳ ꓪ ꓐꓯ ꓕꓯ ꓠꓬ ꓮꓽ ꓣꓳ ꓡꓯ ꓥꓪ ꓠꓬ ꓞꓳ ꓡꓰ ꓐꓯ ꓮꓽ ꓟ ꓟꓽ ꓞꓳ ꓢꓴ ꓟꓽ ꓙꓳˍ꓿ ꓖꓳ ꓡꓱ ꓥ ꓟꓲ ꓬꓲ ꓡꓲꓽ ꓬꓲ ꓗꓱ ꓬꓲ ꓘꓸ ꓔꓳ ꓕꓱ ꓡꓱ ꓙꓳˍ ꓫꓵ꓿ ꓖꓽ ꓧꓶ ꓠꓲꓹ ꓟꓲ ꓘꓴ ꓜꓲ ꓞꓳ ꓠꓬ ꓕꓲ ꓟ ꓡꓯ ꓮꓽ ꓘꓶꓸ ꓟꓽ ꓖꓼ ꓦꓳ ꓟ ꓟꓸ ꓒꓽꓳ ꓥꓪ ꓠꓴꓽ ꓐꓯˍ ꓟ ꓬꓰ ꓡꓯ꓾ ꓥꓪ ꓠꓴꓽ ꓢꓪꓸ ꓔ ꓟ ꓬꓰ ꓡꓯ ꓐꓯ ꓕꓲ ꓕꓲ ꓟ ꓟ ꓮꓽ ꓘꓶꓸ ꓙꓳˍ ꓫꓵ꓿ ꓖꓽ ꓧꓶ ꓟꓸ ꓒꓽꓳ ꓕꓲ ꓟ ꓠꓬ ꓮ ꓡꓲ ꓬꓰ ꓠꓸ꓾ ꓕꓲ ꓡꓲ ꓬꓰ ꓠꓸ ꓖꓳ ꓡꓱ ꓬꓰ ꓠꓸ ꓐꓯˍ ꓟ ꓮꓽ ꓘꓶꓸ ꓟꓽ ꓙꓳ ꓦꓳ ꓟ꓿ ꓕꓲ ꓡꓲ ꓬꓰ ꓠꓬ ꓥꓪ ꓕꓲ ꓡꓲ ꓬꓰ ꓠꓲꓹ ꓫꓵˍ ꓐꓯˍ ꓟ ꓮꓽ ꓘꓶꓸ ꓟꓽ ꓙꓳ ꓫꓵ꓿ ꓟꓸ ꓒꓽꓳ ꓕꓲ ꓬꓰ ꓡꓯ꓾ ꓕꓲ ꓥꓳ ꓖꓳ ꓥꓳ ꓐꓯˍ ꓟ ꓬꓲ ꓢꓲ ꓓꓵꓽ ꓙꓽ ꓞꓲ ꓟꓸ ꓒ ꓡꓯꓸ ꓝꓲ ꓡ ꓦꓳ ꓟ ꓥ꓿ ꓪꓴ-ꓢ ꓐꓯ ꓘꓶꓽ ꓮ ꓡꓲ ꓙꓳ ꓐꓯˍ ꓟ ꓠꓬ ꓮꓽ ꓘꓶꓸ ꓟꓽ ꓠ ꓠꓬꓲ ꓫꓵꓽ꓿ ꓖꓳ ꓡꓱ ꓗꓹ ꓟ ꓗꓪ ꓝꓴꓸ ꓠꓬꓲ ꓕꓲ ꓗꓪ ꓣꓳ ꓘꓴ ꓜꓲ ꓞꓳ ꓗꓪ ꓣꓳ ꓔꓱꓹ ꓠꓬꓲ ꓐꓯ ꓠꓬ ꓮ ꓟꓶ ꓥꓪ ꓠꓬ ꓞꓳ ꓡꓰꓳ ꓐꓯ ꓕꓯ ꓠꓬ ꓝꓴꓲ ꓤꓶꓻ ꓟꓽ ꓜꓳꓽ ꓪ꓿ ꓟꓸ ꓟꓲ ꓘꓴꓽ ꓐꓯ ꓡ ꓞꓳ ꓟꓲꓸ ꓙꓬ ꓗꓪ ꓞꓳ ꓠꓬ ꓡ ꓞꓳ ꓟꓲꓸ ꓙꓬ ꓤꓶꓻ ꓪ꓿ ꓪꓴ-ꓢ ꓟꓲꓸ ꓙꓬ ꓞꓳ ꓠꓬ ꓪꓴ-ꓢ ꓟꓲꓸ ꓙꓬ ꓤꓶꓻ ꓐꓯ꓿ ꓕꓲ ꓐꓱ ꓐꓱ ꓟ ꓝꓴꓲ ꓤꓶꓻ ꓕꓯ ꓤꓶꓻ ꓡ ꓕꓯ ꓮ ꓡꓲ ꓟꓳꓻ ꓟꓸ ꓒ ꓥꓪ ꓡꓰ ꓐꓯ ꓪ ꓥ ꓐꓯ ꓪ ꓕꓯ ꓬꓲ ꓝꓴꓲ ꓡꓰ ꓬꓲ ꓟꓽ ꓢꓲ ꓟ꓾ ꓬꓲ ꓝꓴꓲ ꓡꓰ ꓬꓲ ꓟꓽ ꓢꓲ ꓟ꓿ ꓠꓴ ꓟꓯꓼ ꓠꓲꓹ ꓟꓲ ꓮꓽ ꓣꓳ ꓠꓲꓹ ꓟ ꓘꓴꓽ ꓗꓪ ꓔꓱꓹ ꓠꓬꓲ ꓐꓯ ꓠꓬ ꓢꓲ ꓒꓽ ꓬꓰ-ꓢꓴ ꓠꓴ ꓐꓱ ꓶ ꓫꓵꓻ ꓢꓲ ꓠꓬꓲ ꓢꓯꓸ ꓡ ꓗꓷ ꓐꓯ ꓟ ꓠꓬ ꓮꓽ ꓞꓲ ꓞꓲꓽ ꓥ꓾ ꓚꓵ ꓚꓵ ꓥ ꓐꓯ ꓫꓵ꓿ ꓕꓲ ꓟ ꓡꓯꓸ ꓣꓳ ꓜꓽ ꓜꓲꓼ ꓔꓬ ꓢꓲ ꓠꓬꓲ ꓠꓴ ꓫꓬꓼ ꓟꓬ ꓗꓪ ꓖꓳ ꓡꓱ ꓘꓴ ꓣꓴ ꓔ ꓥ ꓢꓷ ꓐꓯ ꓦ ꓟ꓿ ꓖꓳ ꓡꓱ ꓠꓬꓲ ꓕꓲ ꓟ ꓡꓯꓸ ꓢꓯꓼ ꓖꓶ ꓠꓲꓹ ꓫꓵ ꓙꓰ꓿ ꓠꓲꓹ ꓟꓲ ꓕꓲ ꓗꓪ ꓐꓯ ꓮꓽ ꓣꓳ ꓚꓬ ꓑꓰꓽ ꓔ ꓧꓳ ꓔ ꓚꓬ ꓗꓴ ꓐꓯ ꓥ ꓟꓲ ꓘꓴ ꓜꓲ ꓞꓳ ꓡ ꓬꓲ ꓡ ꓐꓯ ꓕꓯ ꓠꓬ ꓣꓳ ꓝꓴꓲ ꓤꓶꓻ ꓠ ꓔ ꓟ ꓠꓬ ꓡꓯꓼ ꓫꓵ ꓤꓶꓻ ꓪꓽ ꓘꓴ ꓜꓲ ꓓꓴ ꓟꓽ ꓬꓰ ꓧꓶꓸ ꓕꓯ ꓗꓪ ꓥꓪ ꓠꓬ ꓕꓲ ꓡꓰ ꓛꓳ ꓡꓰꓳ ꓐꓯ ꓟ ꓪꓴ-ꓢ ꓔꓯ ꓤꓶꓻ ꓟ ꓗꓪ ꓠꓬ ꓣꓳ ꓜꓽ ꓜꓲꓼ ꓪ ꓫꓵ꓿ ꓠꓴ ꓮꓸ ꓫꓵ ꓑꓳꓸ ꓓꓴ ꓤꓶꓻ ꓠꓴ ꓝꓴꓲ ꓫꓵ ꓥ ꓐꓯ ꓟ ꓧꓶ ꓜꓽ ꓜꓲꓼ ꓪ ꓦꓴ ꓟ ꓟꓽ ꓜꓽ ꓜꓲꓼ ꓜꓲꓼ ꓤꓶꓻ ꓥꓳ ꓐꓯ ꓠꓬ ꓔꓲ ꓕꓲ ꓧꓪ ꓠꓴ ꓟꓽ ꓢꓲ ꓫꓵ꓿ ꓮ ꓕꓯ ꓞꓳ ꓣꓳ ꓠꓲꓹ ꓟꓲ ꓘꓴ ꓜꓲ ꓞꓳ ꓘꓴꓽ ꓗꓪ ꓧꓶ ꓥꓪ ꓟꓬ ꓧꓪ ꓕꓲ ꓡꓰ ꓟꓳ ꓚꓳ ꓥ꓿ ꓟꓸ ꓒ ꓠꓲꓹ ꓟꓲ ꓕꓲ ꓕꓲ ꓣꓳ ꓟ ꓬꓲ ꓝꓴꓲ ꓤꓶꓻ ꓓꓴ ꓐꓯ ꓓꓯ ꓤꓶꓻ ꓠꓬ ꓤꓶꓻ ꓖꓶ ꓖꓪ ꓑꓰ ꓐꓯ ꓠꓬ ꓟꓸ ꓒ ꓮ ꓡꓲ ꓐꓯ ꓥ꓿ ꓬꓲ ꓝꓴꓲ ꓬꓲ ꓟꓽ ꓢꓲ ꓢꓴ ꓠꓽ ꓬꓲ ꓚꓬ ꓟꓸ ꓒ ꓠꓴ ꓐꓯ ꓡ ꓟ ꓝꓴꓲ ꓥꓪ ꓤꓶꓻ ꓐꓯ ꓕꓲ ꓐꓯ ꓟ ꓕꓲ ꓡꓰ ꓐꓯ ꓟ ꓐꓯ ꓐꓯ ꓟꓸ ꓖꓶ ꓧꓶ ꓟꓽ ꓔꓳ ꓦ ꓟ ꓥ꓿ ꓖꓳ ꓡꓱ ꓗꓹ ꓠꓬꓲ ꓠꓲꓹ ꓟꓲ ꓣꓳ ꓪꓴ-ꓢ ꓔꓯ ꓦ ꓡꓱ ꓔꓬ ꓟ ꓘꓴ ꓠꓯꓸꓼ ꓗꓪ ꓠꓲꓹ ꓟꓲ ꓥꓪ ꓠꓬ ꓢꓲ ꓒꓽ ꓬꓰ-ꓢꓴ ꓠꓯꓸꓼ ꓗꓪ ꓡ ꓞꓳ ꓫꓵꓽ ꓥꓳ꓿ ꓡ ꓞꓳ ꓫꓵꓽ ꓠꓯꓸꓼ ꓗꓪ ꓥꓪ ꓠꓬ ꓞꓳ ꓜꓴꓻ ꓔꓬ ꓢꓴ ꓕꓲ ꓪꓽ ꓥꓳ ꓐꓯ ꓕꓯ ꓕꓲ ꓟ ꓡꓯꓸ ꓣꓳ ꓜꓽ ꓜꓲꓼ ꓪ ꓐꓯ ꓦ ꓥ꓿ ꓖꓳ ꓡꓱ ꓠꓬꓲ ꓦꓲ ꓕꓴ ꓗꓪ ꓔꓲ ꓐꓯ ꓟ ꓕꓲ ꓟ ꓕꓲ ꓟ ꓡꓯꓸ ꓔꓱꓹ ꓠꓬꓲ ꓥꓳ ꓐꓯ ꓠꓬ ꓠꓲꓹ ꓟꓲ ꓮꓽ ꓘꓶꓸ ꓠꓲꓹ ꓟ ꓠꓽ ꓓꓴ ꓙꓳˍ ꓟ ꓕꓲ ꓟ ꓥꓳ ꓥ꓿ ꓮꓽ ꓢꓲ ꓐꓯ ꓠꓬ ꓢꓲ ꓒꓽ ꓬꓰ-ꓢꓴ ꓦꓲ ꓕꓴ ꓗꓪ ꓔꓲ ꓟ ꓟꓯꓸ ꓡꓯꓸ ꓘꓶꓸ ꓕꓳ ꓶ ꓗꓪ ꓪꓴ-ꓢ ꓗꓳ ꓧꓪ ꓛꓱꓽ ꓠꓽ ꓔꓲ ꓟ ꓦꓲ ꓕꓴ ꓗꓪ ꓔꓲ ꓟ ꓓꓳ ꓡ ꓕꓯ ꓢꓲ ꓒꓽ ꓬꓰ-ꓢꓴ ꓦꓬꓼ ꓠꓬꓲ ꓑꓰ ꓡ ꓟꓯꓸ ꓠꓬ ꓟꓬ ꓘꓳꓼ ꓞꓲ ꓗꓷ ꓡꓰ 450 ꓘꓳꓼ ꓞꓲ ꓗꓷ ꓡꓰ ꓫꓵ꓿ ꓕꓲ ꓟ ꓔꓯ ꓟꓳꓸ ꓪ ꓤ ꓖꓴ ꓤ ꓟꓶ ꓒꓰꓹ ꓡꓯꓽ ꓘꓳ ꓟ ꓕꓲ ꓟ ꓧꓸ ꓥꓳ ꓐꓯ ꓠꓬ ꓖꓪ ꓘꓶꓽ ꓫꓵꓽ ꓡꓱ ꓗꓪ ꓞꓲ ꓘꓰꓻ ꓡꓰ ꓙꓳ ꓦ ꓟ ꓕꓲ ꓟ ꓠꓬ ꓒꓰꓹ ꓡꓯꓽ ꓘꓳ ꓟ ꓠꓬ ꓟꓽ ꓧꓹ ꓐꓯ ꓟ ꓑꓳꓸ ꓓꓴ ꓘꓶꓽ ꓫꓵꓽ ꓫꓵꓽ ꓗꓪ ꓧꓶ ꓘꓰꓻ ꓓꓵꓽ ꓡ ꓢꓲ ꓠꓬꓲ ꓕꓲ ꓟ ꓧꓶ ꓕꓲ ꓧꓪ ꓟꓸ ꓟꓸ ꓔꓴ ꓡ ꓫꓵ꓿ ꓢꓲ ꓒꓽ ꓬꓰ-ꓢꓴ ꓗꓪ ꓞꓳ ꓝꓲ ꓓꓴ ꓗꓪ ꓞꓳ ꓕꓲ ꓧꓪ ꓝꓸ ꓢꓲ ꓠꓬꓲ ꓟꓸ ꓔꓴ ꓡ ꓦ ꓟ ꓖꓳ ꓡꓱ ꓠꓬꓲ ꓕꓲ ꓟ ꓡꓯꓸ ꓔꓱꓹ ꓠꓬꓲ ꓥꓳ ꓐꓯ ꓠꓬ ꓠꓲꓹ ꓟꓲ ꓮ ꓣꓳ ꓢꓯꓼ ꓖꓶ ꓠꓲꓹ ꓫꓵˍ ꓟ ꓕꓲ ꓟ ꓥꓳ ꓥ꓿ ꓘꓴ ꓞꓳ ꓕꓲ ꓟ ꓡꓰ ꓕꓲ ꓟ ꓗꓪ ꓠꓴ ꓘꓴ ꓞꓳ ꓥꓪ ꓘꓴ ꓞꓳ ꓒꓬꓱꓼ ꓔꓬ ꓟ ꓕꓲ ꓟ ꓡꓯꓸ ꓣꓳ ꓚꓳ ꓚꓳ ꓔꓱꓹ ꓠꓬꓲ ꓢꓲ ꓠꓬꓲ ꓕꓱ ꓡꓱ ꓢꓯꓼ ꓖꓶ ꓠꓲꓹ ꓫꓵˍ꓿ ꓠꓲꓹ ꓟꓲ ꓣꓳ ꓬꓲ ꓪꓴꓸ ꓦ ꓡꓱ ꓡ ꓧꓶ ꓕꓲ ꓥꓳ ꓐ ꓡ ꓕ ꓑꓳꓸ ꓠꓬ ꓚꓳ ꓚꓳ ꓑꓲꓽ ꓟꓸ ꓖꓶ ꓥ꓿ ꓖꓳ ꓕꓯ ꓢꓲ ꓠꓬꓲ ꓬꓲ ꓦ ꓡꓱ ꓡ ꓝꓲ ꓕꓱ ꓡꓱ ꓬꓰ ꓥꓳ ꓐꓯ ꓠꓬ ꓮꓽ ꓘꓶꓸ ꓠꓲꓹ ꓗꓪ ꓫꓵ ꓓꓴ ꓕꓲ ꓟ ꓙꓳ꓿ ꓦ ꓡꓱ ꓡ ꓐꓯ ꓠꓬ ꓕꓱ ꓡꓯꓼ ꓪꓽ ꓘꓴ ꓕꓲ ꓖ ꓟꓽ ꓥ꓿ ꓡꓯꓼ ꓫꓵ ꓟꓸ ꓖꓶ ꓡꓯꓼ ꓫꓵ ꓑꓲꓽ ꓟꓸ ꓖꓶ ꓥ꓿ ꓖꓳ ꓡꓱ ꓢꓲ ꓠꓬꓲ ꓙꓽ ꓜꓲꓼ ꓡ ꓠꓹ ꓟ ꓐꓱ ꓠꓬ ꓮꓽ ꓘꓶꓸ ꓬꓰ ꓚꓬ ꓡꓳ꓿ ꓝꓮꓲ ꓕꓲ ꓟ ꓠꓯꓸꓼ ꓗꓪ ꓫꓬꓹ ꓧꓪ ꓐꓴ ꓠꓲꓹ ꓟꓲ ꓝꓮꓲ ꓕꓲ ꓟ ꓕꓲ ꓐꓯ ꓕꓲ ꓪꓽ ꓧꓪ ꓟꓸ ꓒ ꓕꓲ ꓕꓲ ꓣꓳ ꓟ ꓠꓬ ꓮꓽ ꓠꓬꓲ ꓬꓲ ꓟꓽ ꓦ ꓡꓱ ꓔ ꓕꓯ ꓬꓲ ꓤ ꓖꓴ ꓕꓲ ꓟ ꓡꓯꓸ ꓣꓳ ꓔ ꓓꓳ ꓮ ꓟ ꓢ ꓒꓰꓹ ꓧꓳ ꓕꓲ ꓐꓯ ꓠꓬ ꓟꓽ ꓔ ꓚ ꓧꓳ ꓟ ꓟꓳ ꓫꓳ ꓐꓯ꓿ ꓮ ꓡꓲ ꓬꓲ ꓧꓹ ꓕꓲ ꓟ ꓮ ꓡꓲ ꓬꓲ ꓓꓴ ꓥ ꓐꓯ꓿ ꓮ ꓡꓲ ꓕꓲ ꓒꓳꓹ ꓓꓵꓽ ꓙꓽ ꓓꓴ ꓥ ꓐꓯ꓿ ꓕꓲ ꓗꓪ ꓕꓲ ꓘꓳ ꓡꓱ ꓕꓴ ꓕꓳ 7 ꓕꓱ 15 16 ꓝꓲ ꓐꓯ ꓟ ꓠꓬ ꓕꓱ ꓡꓱ ꓐꓯ ꓒꓳ-ꓡꓳ ꓡꓰ ꓥ꓿ ꓟꓽ ꓦ ꓡꓱ ꓔ ꓟ ꓠꓴ ꓤ ꓖꓴ ꓙꓳˍ ꓐꓷˍ ꓠꓬ ꓠꓴ ꓗꓰ ꓔ ꓖꓰ ꓟꓽ ꓠ ꓬꓲ ꓠꓯꓸ ꓒꓰꓹ ꓠꓲꓹ ꓫꓵˍ ꓧꓹ ꓠꓲꓹ ꓫꓵˍ ꓟ ꓠꓬ ꓖꓰ ꓝꓲ ꓐꓯ ꓫꓵ꓿ ꓕꓱ ꓟ ꓠꓴ ꓔꓯ ꓞꓳ ꓔ ꓟ ꓟꓽ ꓙꓳ ꓐꓯ ꓧꓪ ꓟ ꓟꓽ ꓦ ꓡꓱ ꓔ ꓟ ꓥ꓿ ꓕꓱ ꓪ ꓠꓽ ꓐꓱ ꓠꓬꓲ ꓥꓪ ꓥꓪ ꓐꓯ ꓘꓶ ꓟꓽ ꓥ ꓠꓽ ꓔꓱꓹ ꓠꓬꓲ ꓛꓳ꓿ ꓮ ꓚ ꓟꓸ ꓒ ꓕꓲ ꓟ ꓬꓲ ꓮ ꓔꓳ ꓔꓳ ꓐꓯ ꓡ ꓐꓯ ꓡ ꓥ ꓟꓽ ꓢꓲ ꓥ꓿ ꓟꓸ ꓟꓲ ꓠꓽ ꓔꓱꓹ ꓠꓬꓲ ꓛꓳ꓿ ꓖꓳ ꓡꓱ ꓥ ꓟꓲ ꓦ ꓡꓱ ꓔ ꓠꓬꓲ ꓕꓲ ꓡꓯꓼ ꓡꓯꓼ ꓒꓯꓹ ꓝꓸ ꓔꓴ ꓢꓴ ꓔ ꓠꓬ ꓒꓰꓹ ꓖꓶ ꓟꓽ ꓐꓯ ꓟ꓿ ꓖꓳ ꓡꓱ ꓥ ꓟꓲ ꓐ ꓡ ꓕ ꓑꓳꓸ ꓠꓬ ꓠꓴ ꓤ ꓖꓴ ꓦ ꓡꓱ ꓧꓶ ꓠꓴ ꓤ ꓟꓶ ꓟꓽ ꓦ ꓡꓱ ꓐꓯ ꓧꓶ ꓟꓽ ꓒꓰꓹ ꓠꓹ ꓟ ꓐꓱ ꓠꓬ ꓪꓴ-ꓢ ꓠꓲꓹ ꓡꓶꓽ ꓙꓳ꓿ ꓐ ꓡ ꓕ ꓑꓳꓸ ꓠꓬ ꓠꓴ ꓠꓬ ꓬꓲ ꓡꓯ ꓘꓶꓸ ꓖꓶ ꓦ ꓡꓱ ꓡ ꓗꓰ ꓐꓯ ꓫꓵ꓿ ꓠꓴ ꓗꓰ ꓕꓲ ꓡꓯꓸ ꓒꓬꓱꓼ ꓡ ꓠꓹ ꓟ ꓔꓯ ꓮ ꓡꓲ ꓐꓯ ꓠꓬꓲ ꓟꓳꓻ ꓓꓴ ꓬꓰ ꓟꓸ ꓖꓶ ꓕꓱ ꓡꓱ ꓐꓯ ꓔ ꓟ ꓙꓳ ꓥ꓿ ꓒꓳ-ꓡꓳ ꓕꓲ ꓐꓯ ꓥꓳ꓿ ꓬꓲ ꓡꓯ ꓝꓸ ꓠꓴ ꓘꓶꓸ ꓟꓶˍ ꓟꓽ ꓢꓲ꓾ ꓬꓲ ꓡꓯ ꓝꓸ ꓠꓴ ꓫꓬꓼ ꓖꓶ ꓟꓶˍ ꓟꓽ ꓢꓲ꓾ ꓠꓴ ꓧꓹ ꓟ ꓬꓲ ꓔꓯ ꓬꓰ ꓟꓸ ꓖꓶ ꓐꓯ ꓫꓵ꓿ ꓖꓳ ꓡꓱ ꓗꓹ ꓠꓬꓲ ꓠꓲꓹ ꓟꓲ ꓟꓸ ꓟꓲ ꓕꓲ ꓟ ꓗꓪ ꓔꓱꓹ ꓠꓬꓲ ꓕꓯ ꓣꓳ ꓘꓶꓸ ꓧꓪꓸ ꓛꓲ ꓓꓴ ꓕꓲ ꓟ ꓙꓳ ꓥ꓿ ꓮ ꓟꓶ ꓔꓯ ꓕꓲ ꓟ ꓥ꓿ ꓠꓲꓹ ꓟꓲ ꓮ ꓣꓳ ꓕ ꓟ ꓓ ꓡꓰ ꓟ ꓥ꓿ ꓥꓪ ꓠꓴꓽ ꓟꓸ ꓒ ꓣꓱꓽ ꓢꓴ ꓐꓴ ꓧꓶ ꓕꓲ ꓥꓳ ꓥ꓿ ꓶ ꓧꓪ ꓢꓲ ꓤ ꓕꓲ ꓣꓳ ꓡꓰ ꓕꓱ ꓡꓱ ꓐꓯ ꓫꓵ꓿ ꓮ ꓔꓲ ꓠ ꓠꓬꓲ ꓐꓯ ꓠꓬ ꓮ ꓠꓴ ꓪ ꓡꓰ ꓥ ꓐꓯ ꓕꓲ ꓠꓬ ꓳ ꓟꓸ ꓒꓳ ꓮ ꓟ ꓢ ꓠꓬ ꓤ ꓗꓴ ꓤ ꓟꓶ ꓧꓪ ꓠꓹ ꓟ ꓐꓬꓱ ꓧꓶ ꓘꓶꓸ ꓘꓶꓸ ꓡꓶꓽ ꓡꓳ꓿ ꓮ ꓫꓵ ꓗꓳ ꓓꓳ ꓮ ꓒ ꓡꓯ ꓦ ꓡꓱ ꓐꓳ ꓟꓽ ꓓ ꓬꓰ ꓠꓹ ꓟ ꓢ ꓚꓬꓴ ꓛꓳ ꓬꓰ ꓟ ꓙꓳ ꓠꓬꓲ ꓡꓳ ꓥ ꓟꓸ ꓒ ꓡꓯ ꓡꓳ ꓥ꓿ ꓠꓴ ꓟꓸ ꓒ ꓪ ꓞꓲ ꓦ ꓡꓱ ꓟꓽ ꓐꓳ ꓚꓬ ꓫꓵ ꓟ ꓢ ꓢꓴ ꓕꓲ ꓟ ꓡꓯ ꓗꓪ ꓚꓳ ꓡ ꓔꓯ ꓠꓴ ꓔꓱꓹ ꓠꓬꓲ ꓥ꓿ ꓖꓳ ꓡꓱ ꓗꓹ ꓝꓴꓲ ꓠꓬꓲ ꓠꓲꓸ ꓟꓲ ꓮꓽ ꓟꓬ ꓧꓪ ꓟꓶ ꓘꓳ ꓢ ꓒ ꓡꓯ ꓢꓴ ꓦ ꓡꓱ ꓟꓽ ꓐꓳ ꓟ ꓫꓱ ꓫꓱ ꓓꓻ ꓪ ꓫꓵ꓿ ꓖꓳ ꓟ ꓠꓬ ꓮꓸ ꓫꓵ ꓥ ꓐꓯ ꓕꓯ ꓠꓬ ꓬꓲ ꓑ ꓦ ꓟ ꓠꓬ ꓟꓸ ꓒ ꓣꓱꓽ ꓔꓬ ꓧꓶ ꓮꓽ ꓟꓬ ꓧꓪ ꓫꓵꓽ ꓠꓬꓲˍ ꓟ ꓔꓳꓹ ꓜꓳꓽ ꓡ ꓕꓯ ꓪꓴ-ꓢ ꓐꓯ ꓘꓶ ꓗꓪ ꓕꓶꓻ ꓕꓶꓻ ꓟꓽ ꓦꓲ ꓔ꓿ ꓪꓴ-ꓢ ꓐꓯ ꓘꓶ ꓕꓶꓻ ꓕꓶꓻ ꓟꓽ ꓠꓬꓹ ꓡ ꓟ ꓑꓳꓸ ꓓꓴ ꓠꓬꓲ ꓖꓳ ꓕꓲ ꓟ ꓘꓰꓹ ꓓꓵꓽ ꓡ ꓪ꓿ ꓝꓴꓲ ꓔꓯ ꓠꓬ ꓣꓳ ꓗꓹ ꓠꓬꓲ ꓟꓽ ꓓ ꓫꓵꓽ ꓥ꓿ ꓝꓴꓲ ꓔꓯ ꓗꓹ ꓠꓬꓲ ꓠꓬ ꓮ ꓔꓳꓸ ꓮ ꓔꓳꓸ ꓗꓹ ꓠꓬꓲ ꓮ ꓔꓳꓸ ꓔꓶꓸ ꓟ ꓫꓱꓸ ꓔꓶꓸ ꓡ ꓪ ꓟ꓿ ꓔꓶꓸ ꓟ ꓕꓲ ꓫꓵꓽ ꓟ ꓠꓬ ꓔꓶꓸ ꓓꓴ ꓗꓹ ꓠꓬꓲ ꓠꓬ ꓘꓶꓸ ꓘꓶꓸ ꓡꓶꓽ ꓡ ꓥ꓿ ꓖꓳ ꓡꓱ ꓠꓬꓲ ꓮꓽ ꓠꓱ ꓪ ꓔꓲ ꓢꓳ-ꓡꓳ-ꓟꓳ ꓦꓶ ꓮ ꓡꓳ ꓤ ꓗꓴꓸ ꓠꓲꓹ ꓢꓷꓸ ꓠꓲꓹ ꓠꓬ ꓐꓯ ꓟꓽ ꓛꓳ ꓬꓲ ꓡꓯꓸ ꓙꓳˍ ꓟ ꓠꓬ ꓐꓳ ꓡꓳ ꓬꓰˍ ꓟ ꓪꓽ ꓝꓲ ꓫꓱꓸ ꓫꓱ ꓠꓬ ꓟꓽ ꓙꓳ꓿ ꓖꓶ ꓢꓴ ꓕꓯ ꓑꓰ ꓠꓬ ꓮꓽ ꓟ ꓑꓳꓸ ꓓꓴ ꓓꓳꓽ ꓡꓰ ꓐꓯ ꓠꓬ ꓤ ꓟꓶ ꓑꓳꓸ ꓓꓴ ꓓꓳꓽ ꓡꓰ ꓫꓵ꓿ ꓤ ꓟꓶ ꓑꓳꓸ ꓓꓴ ꓓꓳꓽ ꓡꓰ ꓠꓬꓲ ꓬꓲ ꓗꓴꓷꓼ ꓡꓰ ꓠꓬꓲ ꓐꓶꓽ ꓗꓪ ꓞꓲ ꓗꓷ ꓡꓰ ꓗꓪ ꓞꓲ ꓪꓴ-ꓢ ꓠꓬ ꓟꓸ ꓤ ꓡ꓿ ꓕꓲ ꓟ ꓠꓬ ꓪꓴ-ꓢ ꓔꓶ ꓟꓽ ꓧꓳ ꓫꓵ꓿ ꓠꓴ ꓮꓸ ꓫꓵ ꓒ ꓥ ꓡꓰ ꓥ ꓟꓸ ꓒ ꓠꓬ ꓬꓰ ꓓ ꓒ ꓐꓯ ꓟꓽ ꓥ꓿ ꓢꓲ ꓤ ꓡꓰ ꓬꓰ ꓟꓽ ꓓ ꓟꓽ ꓥ ꓟꓸ ꓒ ꓬꓰ ꓟꓽ ꓓ ꓟꓽ ꓥ ꓕꓲ ꓡꓯꓸ ꓥꓳ꓿ ꓬꓰ ꓓ ꓕꓲ ꓡꓯꓸ ꓬꓰ ꓓ꓾ ꓬꓰ ꓟꓽ ꓓ ꓕꓲ ꓡꓯꓸ ꓬꓰ ꓟꓽ ꓓ꓿ ꓪꓴ-ꓢ ꓐꓯ ꓘꓶ ꓗꓪ ꓙꓳˍ ꓟ ꓡꓰ ꓐꓰ ꓕꓲ ꓡꓰ꓿ ꓔꓴ ꓪ ꓚꓳ ꓠꓬꓲ ꓠꓲꓸ ꓟꓲ ꓕꓲ ꓟ ꓡꓯꓸ ꓔꓱꓹ ꓠꓬꓲ ꓥꓳ ꓐꓯ ꓠꓬ ꓮ ꓣꓳ ꓮ ꓡꓲ ꓕꓲ ꓟ ꓡꓰ ꓕꓲ ꓡꓰ ꓥꓳ꓿ ꓠꓲꓸ ꓟꓲ ꓠꓴ ꓗꓳ ꓓꓱ ꓠꓴ ꓠ ꓠꓬꓲ ꓥ꓿ ꓥꓪ ꓠꓬ ꓢꓲ ꓒꓽ ꓬꓰ-ꓢꓴ ꓠꓯꓸꓼ ꓗꓪ ꓡ ꓞꓳ ꓫꓵꓽ ꓞꓳ ꓙꓳ ꓚꓱꓹ ꓗꓪ ꓞꓳ ꓙꓳ ꓔꓬ꓿ ꓥꓪ ꓠꓬ ꓙꓲ-ꓢꓴ ꓢꓲ ꓤ ꓞꓳ ꓙꓳˍ ꓟ ꓡꓰ ꓐꓰ ꓣꓳ ꓞꓳ ꓙꓳ ꓔꓬ ꓥ ꓢꓲ ꓐꓯˍ ꓟ ꓡꓯ ꓣꓳ ꓓꓵꓽ ꓙ꓿ ꓮ ꓟꓬ ꓧꓪ ꓠꓬ ꓣꓳ ꓘꓴ ꓜꓲ ꓞꓳ ꓗꓪ ꓟꓸ ꓒ ꓕꓱ ꓡꓱ ꓟꓸ ꓔꓬ ꓗꓷ ꓕꓲ ꓟ ꓠꓬ ꓪꓴ-ꓢ ꓐꓯ ꓘꓶ ꓟꓽ ꓥ ꓟ ꓫꓱ ꓫꓱ ꓕꓱ ꓡꓱ ꓓꓵꓽ ꓙ ꓫꓵ꓿ ꓟꓸ ꓒꓽꓳ ꓟꓽ ꓥ ꓦ ꓢꓴ ꓕꓲ ꓬꓰ ꓟꓳˍ ꓡꓯ꓾ ꓖꓳ ꓕꓲ ꓬꓰ ꓟꓳˍ ꓡꓯ ꓐꓯ ꓢꓲ ꓖꓳ ꓡꓱ ꓮꓽ ꓘꓶꓸ ꓟꓸ ꓒ ꓡꓯ ꓖꓳ ꓡꓱ ꓐꓯ ꓢꓴ ꓧꓽ ꓗꓷ ꓙꓳ꓿ ꓖꓳ ꓡꓱ ꓠꓬꓲ ꓠꓲꓹ ꓟꓲ ꓕꓲ ꓗꓪ ꓬꓲ-ꓢ-ꓬ ꓕꓳ 54 ꓕꓱ 7 ꓝꓲ 11 ꓝꓲ ꓐꓯˍ ꓟ ꓠꓬ ꓪꓴ-ꓢ ꓐꓯ ꓘꓶ ꓗꓪ ꓝꓴꓲ ꓐꓯ ꓓꓳ ꓬꓰ ꓟ ꓠꓬ ꓬꓲ ꓖꓳ ꓟꓽ ꓙꓳ꓿ ꓟꓽ ꓡ ꓐꓯ ꓫꓵ꓾ ꓟꓽ ꓡ ꓐꓯ ꓟ ꓠꓬ ꓠꓲꓹ ꓟꓲ ꓪꓴ-ꓢ ꓐꓯ ꓘꓶ ꓮ ꓡꓲ ꓙꓳˍ ꓠꓬ ꓠꓴ ꓞꓳꓹ ꓥ ꓐꓯ ꓦ ꓟ ꓟꓽ ꓞꓳꓹ ꓐꓯ ꓠꓬ ꓪꓴ-ꓢ ꓐꓯ ꓘꓶ ꓮ ꓡꓲ ꓙꓳˍ ꓠꓬ ꓠꓴ ꓟꓶ ꓡ ꓥꓳ ꓐꓯ ꓫꓵ꓿ ꓬꓲ ꓟꓸ ꓟꓲ ꓬꓰ ꓕꓲ ꓪꓽ ꓓꓳ ꓡ ꓥ꓿ ꓢꓲ ꓒꓽ ꓬꓰ-ꓢꓴ ꓥ ꓟꓲ ꓕꓱ ꓡꓱ ꓥꓳ꓿ ꓟ-ꓕꓲ ꓕꓳ ꓗꓪ 5 ꓕꓱ 17 ꓝꓲ 1 ꓝꓲ ꓐꓯˍ ꓟ ꓠꓬ ꓟꓲ ꓠꓯ ꓕꓲ ꓟ ꓮꓽ ꓙꓵ ꓡꓱꓸ ꓟꓶꓽ ꓬꓰ ꓥ ꓟꓲ ꓪꓴ-ꓢ ꓐꓯ ꓘꓶ ꓕꓲ ꓟ ꓗꓪ ꓟꓲ ꓠꓯ ꓕꓲ ꓟ ꓮꓽ ꓙꓵ ꓡꓱꓸ ꓟꓶꓽ ꓬꓰ ꓠꓹ ꓟ ꓠꓬ ꓬꓲꓻ ꓢ ꓐꓯ꓿ ꓖꓳ ꓡꓱ ꓥ ꓟꓲ ꓪꓴ-ꓢ ꓐꓯ ꓘꓶ ꓗꓪ ꓕꓲ ꓔꓳꓸ ꓤ ꓕꓲ ꓖꓳ ꓤ ꓟꓽ ꓒꓬꓱꓼ ꓡ ꓠꓹ ꓟ ꓠꓬ ꓟꓽ ꓗꓷ ꓡꓰ ꓐꓯ ꓫꓵ꓿ ꓮꓸ ꓫꓵ ꓐꓳ ꓓꓳ ꓪꓴ-ꓢ ꓐꓯ ꓘꓶ ꓮ ꓡꓲ ꓙꓳˍ ꓠꓬ ꓖꓳ ꓡꓱ ꓟꓽ ꓞꓳ ꓟꓽ ꓓ ꓐꓯˍ ꓟ ꓠꓬ ꓕꓲ ꓗꓪ ꓪꓴ-ꓢ ꓐꓯ ꓘꓶ ꓟꓽ ꓓ ꓟꓽ ꓓ ꓦꓳ ꓟ꓿ ꓪꓰ ꓢꓲ ꓒꓽ ꓬꓰ-ꓢꓴ ꓐꓯ ꓥꓪ ꓟꓲ ꓠꓯ ꓗꓪ ꓡ ꓟ ꓠꓬ ꓙꓵꓽ ꓗ ꓔꓯ ꓒꓬꓹ ꓠꓹ ꓟ ꓡ ꓟ ꓟꓽ ꓥ ꓐꓯ꓿ ꓐꓲ ꓡꓰ ꓝꓲ ꓠꓹ ꓟ ꓡ ꓥ ꓐꓯ꓿ ꓣꓳ ꓠꓬꓲ ꓝꓮꓲ ꓠꓬ ꓟꓴ ꓖꓳ ꓓꓴ ꓕꓳ ꓶ 22 ꓕꓱ 7 ꓝꓲ ꓕꓱ ꓡꓰ ꓐꓯ ꓬꓰ-ꓢꓴ ꓡꓰ ꓥꓪ ꓟꓲ ꓟꓲ ꓡ ꓥꓳ ꓐꓯ ꓫꓵ꓿ ꓕꓳ ꓶ ꓕꓲ ꓟ ꓟꓷꓽ ꓠꓷꓹ ꓝꓸ ꓘꓶꓽ ꓔꓯ ꓒꓵꓽ ꓞꓳ ꓢꓴ ꓠꓬ ꓶꓼ ꓞꓳ ꓫꓱꓹ ꓞꓳ ꓥꓳ ꓐꓯ ꓦ ꓟ꓿ ꓟꓷꓽ ꓠꓷꓹ ꓝꓸ ꓘꓶꓽ ꓠꓬ ꓡꓰ ꓟ ꓥ꓾ ꓕꓳ ꓶ ꓠꓬ ꓡꓰ ꓟ ꓥ꓾ ꓪꓴ-ꓢ ꓐꓯ ꓘꓶꓽ ꓕꓲ ꓟ ꓥ ꓫꓵ꓿ ꓢꓲꓽ ꓫꓬ ꓕꓳ ꓶ ꓕꓲ ꓟ ꓥ꓿ ꓮ ꓪꓴꓽ ꓢꓲꓽ ꓫꓬ ꓕꓳ ꓶ ꓕꓲ ꓟ ꓠꓬ ꓣꓳ ꓮꓸ-ꓢꓷ-ꓡꓰ ꓦꓲ ꓦꓲ ꓥꓳ ꓥ꓿ ꓠꓴ ꓠꓯꓸꓼ ꓗꓪ ꓪꓴ-ꓢ ꓠꓲꓹ ꓡꓶꓽ ꓬꓰ ꓧꓳꓽˍ ꓟꓽ ꓧꓳꓽˍ ꓙꓳˍ ꓟꓽ ꓙꓳˍ ꓐꓯˍ ꓟ ꓠꓬ ꓕꓲ ꓟ ꓗꓪ ꓝꓳꓸ ꓕꓱ ꓡꓰ ꓛꓬꓻ ꓬꓰ ꓪ ꓫꓵ꓿ ꓠꓱꓸ ꓐꓯꓼ ꓕꓳ ꓶ ꓗꓪ ꓝꓳꓸ ꓠꓬ ꓕꓽ ꓧꓪ ꓗꓷ ꓟꓽ ꓙꓳ꓿ ꓮꓸ ꓫꓵ ꓕꓳ ꓶ ꓡꓰ ꓕꓽ ꓧꓪ ꓪꓴ-ꓢ ꓐꓯ ꓘꓶꓽ ꓗꓪ ꓕꓲ ꓜꓲꓽˍ ꓡꓰ ꓙꓳˍ ꓥꓳ꓿ ꓠꓲꓹ ꓟꓲ ꓠꓴ ꓢꓯꓼ ꓟꓬ ꓗꓪ ꓠꓴ ꓦ ꓢꓯꓼ ꓟꓬ ꓕꓲ ꓟ ꓡꓯ ꓪꓰ ꓠꓲꓹ ꓛꓬꓻ ꓬꓰ ꓓꓴ꓿ ꓝꓮꓲ ꓠꓬ ꓕꓱ ꓡꓰ ꓮꓸ-ꓢꓷ-ꓡꓰ ꓬꓰ ꓠꓹ ꓟ ꓠꓬ ꓪꓴ-ꓢ ꓐꓯ ꓘꓶꓽ ꓕꓲ ꓟ ꓗꓪ ꓝꓳꓸ ꓡꓰ ꓥ ꓫꓵ꓿ ꓖꓳ ꓕꓯ ꓢꓲ ꓟꓳꓻ ꓡ ꓦ ꓟ ꓖꓳ ꓡꓱ ꓗꓹ ꓠꓬꓲ ꓠꓲꓹ ꓟꓲ ꓮ ꓣꓳ ꓦꓲ ꓕꓴ ꓗꓪ ꓔꓲ ꓐꓯˍ ꓟ ꓕꓲ ꓟ ꓠꓴ ꓖꓳ ꓓꓱ ꓗꓪ ꓕꓲ ꓧꓪ ꓠꓴ ꓪꓴ-ꓢ ꓐꓯ ꓘꓶ ꓡꓯꓸ ꓟꓽ ꓙꓲ ꓥꓳ ꓐꓯ ꓠꓬ ꓟꓸ ꓒ ꓡꓯꓸ ꓠꓴ ꓟꓽ ꓙꓲ ꓡ ꓫꓵ꓿ ꓪꓴ-ꓢ ꓐꓯ ꓘꓶ ꓟ ꓠꓴ ꓠꓯꓸꓼ ꓗꓪ ꓟꓽ ꓙꓳ ꓥꓳ ꓐꓯ ꓕꓯ ꓠꓬ ꓠꓴ ꓮ ꓡꓲ ꓥ ꓟꓲ ꓪꓴ-ꓢ ꓐꓯ ꓘꓶ ꓗꓪ ꓠꓴ ꓙꓽ ꓜꓲꓼ ꓡ ꓟꓽ ꓐ ꓡ ꓥ꓿ ꓕꓲ ꓗꓪ 1 ꓘꓳ-ꓡꓲ-ꓕꓴ ꓕꓳ 2 ꓕꓱ 13 15 ꓝꓲ ꓕꓲ ꓐꓯ ꓦ ꓗꓪ ꓟ ꓡ ꓞꓳ ꓟꓽ ꓥ ꓠꓬ ꓦ ꓗꓪ ꓟ ꓫꓵꓽ ꓪꓴ ꓡꓯꓸ ꓟꓽ ꓙꓽ ꓜꓲꓼ꓿ ꓮ ꓟꓯꓸ꓿ ꓖꓳ ꓡꓱ ꓠꓬꓲ ꓠꓲꓹ ꓟꓲ ꓠꓴ ꓦ ꓗꓪ ꓟ ꓡ ꓞꓳ ꓥ ꓟꓽ ꓥ ꓐꓯˍ ꓟ ꓠꓬ ꓦ ꓗꓪ ꓟ ꓟꓸ ꓟꓲ ꓟꓸ ꓡ ꓕꓯ ꓦ ꓗꓪ ꓟ ꓫꓵꓽ ꓪꓴ ꓟꓸ ꓖꓶ ꓡ ꓕꓯ ꓠꓴ ꓙꓽ ꓜꓲꓼ ꓙꓽ ꓜꓲꓼ ꓟꓽ ꓙꓽ ꓜꓲꓼ ꓐꓯ ꓕꓽ ꓞꓳ ꓢꓲ ꓡ꓿ ꓕꓲ ꓧꓪ ꓑ ꓠꓽ ꓙꓳ ꓡ ꓕꓯ ꓕꓲ ꓧꓪ ꓘꓴ ꓞꓳ ꓪ ꓫꓵꓽ ꓪꓴ ꓙꓳ ꓡ ꓕꓯ ꓥ ꓠꓬ ꓕꓲ ꓟ ꓫꓱ ꓫꓱ ꓥꓳ꓿ ꓕꓲ ꓐꓬ ꓟꓬ ꓐꓲ ꓐꓲ ꓖꓶ ꓦꓲ ꓠꓹ ꓠꓹ ꓟꓽ ꓗꓴ ꓮꓸ ꓫꓵ ꓑꓳꓸ ꓓꓴ ꓪꓴ-ꓢ ꓦ ꓟ ꓬꓲ ꓠꓯꓸꓼ ꓗꓪ ꓟꓽ ꓔꓬ ꓐꓯˍ ꓟ ꓢꓲ ꓡꓲ ꓓꓴ ꓦ ꓗꓪ ꓟ ꓡ ꓞꓳ ꓟꓽ ꓥ ꓐꓯˍ ꓟ ꓠꓬ ꓕꓲ ꓗꓪ ꓢꓲ ꓪ ꓓꓽ ꓦ ꓟ꓿ ꓖꓳ ꓡꓱ ꓠꓬꓲ ꓦ ꓗꓪ ꓟ ꓡ ꓞꓳ ꓟꓽ ꓥ ꓠꓬ ꓦ ꓗꓪ ꓟ ꓫꓵꓽ ꓪꓴ ꓔꓯ ꓙꓽ ꓜꓲꓼ ꓟꓽ ꓐ ꓡ ꓐꓯˍ ꓡꓯ꓿ ꓮ ꓡꓲ ꓘꓱꓽ ꓦꓶ ꓙꓽ ꓜꓲꓼ ꓟꓽ ꓗꓴꓸ ꓫꓵꓽ꓿ ꓒꓳ-ꓡꓳ ꓕꓱ ꓡꓱ ꓐꓯˍ ꓥꓳ ꓠꓯ ꓡꓯꓼ ꓐꓳ ꓔꓴ ꓕꓲ ꓟ ꓠꓬ ꓣꓳ ꓟꓲ ꓢ ꓠꓬ ꓪꓽ ꓠꓬꓲˍ ꓟ ꓐꓯˍ ꓡꓯ꓿ ꓪꓴ-ꓢ ꓪꓽ ꓠꓬꓲˍ ꓟ ꓖꓶ ꓧꓶ ꓪꓴ-ꓢ ꓡꓯꓸ ꓟꓽ ꓢꓲ ꓢꓴ ꓠꓬ ꓦ ꓗꓪ ꓟ ꓡ ꓞꓳ ꓟꓽ ꓥ ꓠꓬ ꓞꓳ ꓜꓲꓽ ꓐꓯ ꓞꓳ ꓜꓲꓽ ꓐꓯ ꓟ ꓫꓱ ꓓꓵꓽ ꓙꓽ ꓬꓲ ꓮꓽ ꓫꓵꓸ ꓟꓽ ꓥ ꓐꓯˍ ꓟꓽ ꓥ꓿ ꓖꓳ ꓡꓱ ꓗꓹ ꓠꓬꓲ ꓠꓲꓹ ꓟꓲ ꓫꓬꓹ ꓧꓪ ꓐꓴ ꓪꓴ-ꓢ ꓐꓯ ꓘꓶ ꓕꓲ ꓟ ꓗꓪ ꓔꓱꓹ ꓠꓬꓲ ꓥꓳ ꓐꓯ ꓠꓬ 2 ꓘꓳ-ꓡꓲ-ꓕꓴ ꓕꓳ 5 ꓕꓱ 17 ꓝꓲ ꓐꓯˍ ꓟ ꓠꓬ ꓮꓽ ꓟ ꓥ ꓟꓲ ꓙꓲ-ꓢꓴ ꓠꓯꓸꓼ ꓗꓪ ꓔꓬ ꓢꓴ ꓠꓬ ꓡ ꓞꓳ ꓫꓱꓽ ꓒꓬꓱꓼ ꓡ ꓐꓯ ꓫꓵ꓿ ꓮꓽ ꓞꓲ ꓞꓲ ꓡ ꓞꓳ ꓫꓱꓽ ꓒꓬꓱꓼ ꓡ ꓐꓯ ꓦ ꓟ ꓪꓴ-ꓢ ꓐꓯ ꓘꓶ ꓠꓬ ꓕꓲ ꓐꓯ ꓥꓳ ꓠꓯ ꓖꓶ ꓧꓶ ꓮꓽ ꓞꓲ ꓞꓲ ꓒꓬꓱꓼ ꓡ ꓟꓽ ꓒꓬꓱꓼ ꓡ ꓟ ꓠꓴ ꓓꓻ ꓠꓴ ꓟꓰ ꓠꓬꓲ ꓟ ꓥ ꓠꓴ ꓓꓻ ꓠꓴ ꓚꓬꓹ ꓠꓬꓲ ꓟ ꓠꓲꓹ ꓟꓲ ꓕꓲ ꓪꓽ ꓪꓴ-ꓢ ꓐꓯ ꓘꓶ ꓐꓯ ꓔ ꓟ ꓡꓯꓸ ꓣꓳ ꓔꓱꓹ ꓠꓬꓲ ꓮ ꓕꓲ ꓕꓯ ꓢꓲ ꓠꓬꓲ ꓣꓳ ꓙꓽ ꓞꓲ ꓡ ꓥꓳ ꓐꓯˍ ꓟ ꓕꓱ ꓡꓱ ꓢꓯꓼ ꓖꓶ ꓠꓲꓹ ꓫꓵˍ꓿ ꓖꓳ ꓡꓱ ꓠꓬꓲ ꓫꓬꓹ ꓧꓪ ꓐꓴ ꓠꓲꓹ ꓟꓲ ꓮ ꓣꓳ ꓠꓴ ꓘꓴ ꓜꓲ ꓞꓳ ꓥꓪ ꓘꓴ ꓜꓲ ꓕꓱ ꓥꓳ ꓥꓪ ꓚ ꓖꓪ ꓠꓴ ꓚ ꓖꓪ ꓢꓯꓼ ꓖꓶ ꓔꓲ ꓠꓲꓹ ꓫꓵˍ ꓟ ꓥꓳ ꓐꓯ ꓠꓬ ꓠꓲꓹ ꓟꓲ ꓢꓲ ꓒꓽ ꓬꓰ-ꓢꓴ ꓠꓬ ꓠꓴ ꓐꓱ ꓥꓪ ꓐꓱ ꓢꓯꓸ ꓡ ꓗꓷ꓿ ꓢꓯꓸ ꓡ ꓗꓷ ꓟ ꓕꓲ ꓟ ꓗꓪ ꓐꓰ ꓣꓳ ꓔꓯ ꓠꓬ ꓞꓳ ꓜꓴꓻ ꓚꓱꓹ ꓫꓵꓽ ꓗꓪ ꓞꓳ ꓜꓴꓻ ꓟꓶ ꓠꓹ ꓟ ꓐꓱ ꓢꓲ ꓒꓽ ꓬꓰ-ꓢꓴ ꓠꓴ ꓐꓱ ꓥꓪ ꓐꓱ ꓢꓯꓸ ꓡ ꓗꓷ꓿ ꓖꓳ ꓡꓱ ꓥ ꓟꓲ ꓕꓲ ꓟ ꓡꓯ ꓠꓴ ꓙꓽ ꓞꓲ ꓔꓬ ꓥ ꓢꓲ ꓢꓲ ꓔꓬ ꓥ ꓢꓲ ꓐꓯ ꓟ ꓖꓳ ꓟ ꓡꓯ ꓠꓴ ꓓꓵꓽ ꓙꓽ ꓠꓬꓲ ꓥ꓿ ꓮꓸ ꓫꓵ ꓑꓶꓸ ꓓꓴ ꓥ ꓐꓯ ꓠꓴ ꓟꓽ ꓓꓵꓽ ꓙꓽ ꓟꓽ ꓓꓵꓽ ꓙꓽ ꓠꓬꓲ ꓥꓳ ꓐꓯ ꓠꓬ ꓕꓲ ꓡꓯꓼ ꓕꓲ ꓗꓴꓸ ꓬꓰ ꓫꓵ꓿ ꓢꓲ ꓒꓽ ꓬꓰ-ꓢꓴ ꓥꓪ ꓐꓱ ꓢꓯꓸ ꓡꓳ ꓐꓯ ꓳ ꓥꓳ ꓢꓯꓸ ꓡꓳ ꓟꓸ ꓒ ꓠꓬ ꓕꓱ ꓡꓱ ꓐꓯ ꓥꓳ ꓐꓯ꓿ ꓖꓳ ꓟ ꓠꓬ ꓖꓳ ꓕꓲ ꓩꓴ ꓙꓳˍ ꓥꓳ꓿ ꓖꓳ ꓡꓱ ꓥ ꓟꓲ ꓠꓲꓹ ꓟꓲ ꓢꓳ ꓐꓯ ꓗꓴꓷ ꓟ ꓫꓵ ꓥꓪ ꓬꓰ ꓠ ꓔ ꓟ ꓕꓲ ꓩꓴ ꓟ ꓫꓵ ꓥ꓿ ꓠꓲꓹ ꓟꓲ ꓪꓴ-ꓢ ꓐꓯ ꓘꓶ ꓐꓯ ꓔ ꓟ ꓕꓲ ꓟ ꓡꓯ ꓮ ꓪꓴꓽ ꓮ ꓡꓲ ꓜꓲ ꓔꓬ ꓐꓯ ꓟ ꓕꓲ ꓟ ꓡꓯ ꓣꓱꓽ ꓓꓵꓽ ꓙꓽ ꓠꓬꓲ ꓥ꓿ ꓖꓳ ꓡꓱ ꓠꓬꓲ ꓦꓲ-ꓐꓱ-ꓣꓴ ꓕꓳ ꓶ ꓗꓪ 13 ꓕꓱ 17 ꓝꓲ ꓐꓯ ꓟ ꓠꓬ ꓕꓱ ꓡꓱ ꓐꓯ ꓥ꓿ ꓠꓲꓹ ꓟꓲ ꓣꓳ ꓪꓴ-ꓢ ꓐꓯ ꓘꓶ ꓝꓮꓲ ꓕꓲ ꓟ ꓢꓯꓼ ꓖꓶ ꓠꓲꓹ ꓫꓵˍ ꓟ ꓠꓬ ꓠꓲꓹ ꓟꓲ ꓘꓴ ꓜꓲ ꓞꓳ ꓗꓪ ꓣꓳ ꓟꓸ ꓔꓬ ꓟ ꓘꓴ ꓜꓲ ꓞꓳ ꓟꓸ ꓒ ꓮ ꓡꓲ ꓟ ꓧꓶ ꓕꓲ ꓥꓳ ꓥ꓿ ꓪꓴ-ꓢ ꓐꓯ ꓘꓶ ꓗꓪ ꓙꓳˍ ꓟ ꓡꓯ ꓔꓱꓹ ꓔꓱꓹ ꓟꓽ ꓟꓸ ꓥꓳ ꓐꓯ ꓕꓯ ꓠꓬ ꓢ ꓖꓶ ꓪꓴ-ꓢ ꓢꓪꓸ ꓡ ꓐꓯ ꓟ ꓶꓻ ꓡꓯꓼ ꓢꓪꓸ ꓡ ꓡꓳ꓿ ꓖꓳ ꓡꓱ ꓠꓬꓲ ꓶꓻ ꓡꓯꓼ ꓢꓪꓸ ꓡ ꓕꓲ ꓠꓬꓲ ꓐꓯ ꓠꓬ ꓠꓴ ꓚꓬꓹ ꓟꓶ ꓥꓳ ꓥ꓿ ꓔꓱꓹ ꓔꓱꓹ ꓟꓸ ꓔꓬ ꓐꓯ ꓠꓴ ꓚꓬꓹ ꓟꓶ ꓡ ꓥꓳ꓿ ꓖꓳ ꓕꓲ ꓠꓬꓲ ꓠꓴ ꓟꓲ ꓢ ꓑꓬꓱꓽ ꓓꓴ ꓐꓰ ꓧꓶꓽ ꓓꓴ ꓐꓰ ꓥꓳ ꓓꓴ ꓪ ꓓꓳ ꓡ ꓥꓳ꓿ ꓖꓳ ꓡꓱ ꓗꓹ ꓟ ꓑꓳꓸ ꓓꓴ ꓠꓬꓲ ꓠꓲꓹ ꓟꓲ ꓪꓴ-ꓢ ꓐꓯ ꓘꓶ ꓗꓪ ꓙꓳˍ ꓟ ꓣꓳ ꓘꓴ ꓜꓲ ꓞꓳ ꓪ ꓟꓸ ꓢꓴ ꓕꓲ ꓟ ꓧꓶ ꓣꓳ ꓔꓱꓹ ꓔꓱꓹ ꓟꓽ ꓟꓸ ꓥꓳ ꓐꓯ ꓕꓯ ꓠꓬ ꓢ ꓖꓶ ꓪꓴ-ꓢ ꓧꓪ ꓡ ꓕꓯ ꓣꓳ ꓗꓷ ꓙ ꓖꓴ ꓓꓳ ꓒꓬꓱꓼ ꓡ ꓥꓳ꓿ ꓡ ꓞꓳ ꓡꓯ ꓮꓳ ꓚꓬꓹ ꓬꓰ ꓢꓲ ꓠꓬꓲ ꓥ ꓡ ꓞꓳ ꓡꓯ ꓑꓬꓱꓽ ꓓꓴ ꓐꓯ ꓕꓲ ꓖ ꓟꓸ ꓔꓬ ꓠꓬꓲ ꓥꓪ ꓡꓯ ꓟꓽ ꓠꓲꓹ ꓜꓴ ꓡ ꓠꓬ ꓓꓻꓳ꓿ ꓥꓪ ꓪ ꓜꓽ ꓪ ꓓꓳ ꓡ ꓠꓬ ꓓꓻ ꓐꓯ꓿ ꓖꓳ ꓡꓱ ꓒ ꓓꓵꓽ ꓙꓽ ꓠ ꓗꓷ ꓡꓰ ꓥꓳ ꓐꓯ ꓠꓬ ꓮꓽ ꓘꓶꓸ ꓙꓽ ꓖꓴˍ꓿ ꓖꓳ ꓠꓬ ꓣꓳ ꓕꓲ ꓔꓬ ꓐꓯ ꓫꓵꓽ ꓠꓬ ꓟꓽ ꓐꓯ ꓔꓬ ꓥ꓿ ꓖꓳ ꓡꓱ ꓥ ꓟꓲ ꓮꓽ ꓟꓬꓸ ꓧꓪ ꓕꓱ ꓡꓱ ꓫꓵꓽ ꓔꓳꓹ ꓜꓳꓽ ꓡ ꓟ ꓧꓶ ꓜꓳꓽ ꓡ ꓗꓴˍ ꓥ ꓐꓯ ꓫꓵꓽ꓿ ꓮ ꓡꓲ ꓠꓬꓲ ꓕꓱ ꓡꓱ ꓗꓹ ꓟ ꓠꓯꓸꓼ ꓗꓪ ꓠꓲꓹ ꓟꓲ ꓣꓳ ꓟꓸ ꓢꓴ ꓘꓴꓽ ꓠꓯꓸꓼ ꓪ ꓧꓶ ꓕꓱ ꓡꓱ ꓥꓳ꓿ ꓮ ꓟꓶ ꓮ ꓣꓳ ꓧꓶ ꓢꓯꓸ ꓥꓳ ꓘꓽ ꓥ ꓧꓶ ꓕꓯ ꓗꓹ ꓟ ꓠꓳꓸ ꓐꓯˍ ꓟ ꓥ꓿ ꓬꓲ ꓠꓬ ꓗꓽ ꓠꓹ ꓒ ꓐꓯ ꓕꓲ ꓖ ꓖ ꓧꓶ ꓔ ꓠꓴ ꓒ ꓕꓲ ꓐꓴ ꓟ ꓡꓰ ꓬꓰ ꓬꓲ ꓑꓸ ꓔ ꓬꓰ ꓖꓶˍ ꓟ ꓬꓲ ꓡꓯ ꓥ꓿ ꓘꓽ ꓠꓽ ꓗꓪ ꓔ ꓠꓴ ꓒ ꓡꓯ ꓫꓵꓽ ꓟꓯꓹ ꓠꓬꓲ ꓠꓴ ꓡꓳꓽ ꓫꓵꓸ ꓔꓶˍ ꓟ ꓬꓲ ꓡꓯ ꓑꓳꓽ ꓑꓳꓸ ꓬꓰˍ ꓟ ꓥ꓿ ꓔ ꓠꓴ ꓒ ꓙꓰ ꓠꓬꓲ ꓗꓪ ꓞꓳ ꓘꓴꓽ ꓒ ꓡꓯ ꓑꓳꓽ ꓑꓳꓸ ꓬꓰ ꓙ ꓦ ꓕꓲ ꓧꓪ ꓖꓳ ꓟ ꓫꓱ ꓫꓱ ꓡꓰ ꓮꓽ ꓣꓳ ꓧꓶ ꓕꓲ ꓧꓪ ꓟꓸ ꓢꓴ ꓮ ꓞꓲ ꓠꓬꓲ ꓚꓰ ꓔ ꓠꓹ ꓠꓬ ꓟꓽ ꓥ ꓠꓹ ꓖ ꓧꓶ ꓢꓲ ꓤ ꓐꓴ ꓥ ꓠꓬ ꓡ ꓞꓳ ꓑꓬꓱꓽˍ ꓟ ꓡꓯꓸ ꓣꓳ ꓧꓪ ꓥꓳ ꓐꓯ ꓠꓬ ꓕꓲ ꓧꓪ ꓕꓱ ꓡꓰ ꓗꓷ ꓬꓯꓼ ꓐꓯ ꓫꓵ꓿ ꓣꓳ ꓚꓬꓹ ꓟꓽ ꓟꓶ ꓧꓪ ꓟ ꓖꓳ ꓡꓱ ꓗꓹ ꓟ ꓑꓶꓸ ꓓꓴ ꓠꓬꓲ ꓥꓪ ꓠꓬ ꓪꓴ-ꓢ ꓟꓬꓱꓽ ꓢꓴ ꓕꓲ ꓪꓽ ꓥꓳ꓾ ꓥꓪ ꓠꓬ ꓪꓴ-ꓢ ꓡ ꓞꓳ ꓕꓲ ꓪꓽ ꓥꓳ ꓐꓯ ꓕꓯ ꓠꓬ ꓪꓴ-ꓢ ꓐꓯ ꓘꓶꓽ ꓙꓳˍ ꓟ ꓡꓯꓸ ꓔꓯ ꓔꓯ ꓦꓰꓼ ꓢꓲ ꓠꓬꓲ ꓞꓳ ꓙꓳ ꓡꓯꓼ ꓐꓯ ꓫꓵ꓿ ꓬꓰ ꓥꓳ ꓐꓯ ꓠꓬ ꓠꓲꓹ ꓟꓲ ꓢꓲ ꓒꓽ ꓬꓰ-ꓢꓴ ꓫꓵꓻ ꓢꓲ ꓫꓬꓼ ꓡ ꓟ ꓠꓴ ꓐꓱ ꓠꓬ ꓔꓳ ꓟꓽ ꓗꓷ ꓡꓰ꓿ ꓠꓴ ꓠꓯꓸꓼ ꓗꓪ ꓚꓵ ꓚꓵ ꓧꓳꓹ ꓣꓳ ꓟꓳꓻ ꓡꓰ ꓢꓲ ꓠꓬꓲ ꓡ ꓞꓳ ꓫꓵꓽ ꓘꓴ ꓠꓯꓸꓼ ꓗꓪ ꓣꓳ ꓙꓲ-ꓢꓴ ꓢꓲ ꓚꓵ ꓚꓵ ꓒꓬꓱꓼ ꓡ ꓥꓳ꓿ ꓟꓽ ꓖꓳ ꓡꓱ ꓠꓬꓲ ꓕꓱ ꓗꓪ 2 ꓒꓲ-ꓕꓱ ꓕꓳ 1 ꓕꓱ 19 ꓝꓲ ꓝꓲ ꓐꓯ ꓟ ꓠꓬ ꓠꓲꓹ ꓟꓲ ꓟꓸ ꓒ ꓟꓸ ꓔꓬ ꓢꓴ ꓡꓰ ꓟ ꓧꓶ ꓮꓽ ꓟ ꓓ ꓮꓽ ꓟ ꓓꓵꓽ ꓙꓽ ꓢꓲ ꓠꓬꓲ ꓟꓸ ꓟꓽ ꓠ ꓐꓯ ꓫꓵ꓿ ꓪꓴ-ꓢ ꓐꓯ ꓘꓶꓽ ꓗꓪ ꓙꓳˍ ꓟ ꓪꓴ-ꓢ ꓡꓰ ꓟꓸ ꓝꓲˍ ꓟ ꓐꓯ ꓘꓶꓽ ꓗꓪ ꓝꓴꓸ ꓟꓽ ꓥ ꓠꓬ ꓟꓸ ꓟꓽ ꓠ ꓐꓯ ꓧꓳ꓿ ꓖꓶ ꓕꓲ ꓟ ꓠꓯꓸꓼ ꓗꓪ ꓢꓴ ꓐꓯ ꓟ ꓡꓰ ꓐꓰ ꓕꓲ ꓡꓰ ꓥꓳ꓿ ꓟꓸ ꓟꓲ ꓕꓲ ꓟ ꓘꓴꓽ ꓗꓪ ꓣꓳ ꓔꓱꓹ ꓐꓯ ꓠꓬ ꓗꓳꓸ ꓡ ꓟ ꓗꓪ ꓧꓶ ꓟꓽ ꓔꓱꓹ ꓟ ꓟꓷꓽ ꓠꓷꓹ ꓝꓸ ꓢꓴ ꓮꓽ ꓘꓶꓸ ꓕꓲ ꓡꓰ ꓙꓳˍ꓿ ꓟꓽ ꓔꓱꓹ ꓟ ꓟꓸ ꓢꓴ ꓮꓽ ꓘꓶꓸ ꓕꓲ ꓙꓳˍ꓿ ꓒꓳ-ꓡꓳ ꓮꓽ ꓘꓶꓸ ꓐꓯ ꓥꓳ꓿ ꓦꓲ ꓟ ꓐꓱ ꓶ ꓟꓸ ꓢꓴ ꓧꓶ ꓙꓳˍ ꓐꓯ꓿ ꓪ ꓙꓽ ꓪ ꓓꓳ ꓠꓹ ꓟ ꓐꓱ ꓶ ꓡꓰ ꓢꓴ ꓟꓽ ꓠꓲꓹ ꓙꓳ ꓡ ꓢꓴ ꓬꓰ ꓙ ꓡ ꓥ꓿ ꓮ ꓐ ꓒꓵꓽ ꓬꓰ ꓙ ꓡ ꓠꓬ ꓓꓳ ꓡꓯ꓿ ꓮ ꓣꓳ ꓟꓲ ꓢ ꓙꓳˍ ꓠꓬ ꓓꓳ ꓖꓳ ꓡꓱ ꓫꓵꓽ ꓧꓶ ꓙꓳˍ ꓐꓯ ꓫꓵꓽ ꓗꓳꓸ ꓡ ꓟ ꓦꓬꓼ ꓠꓬꓲ ꓪ꓿ ꓖꓳ ꓡꓱ ꓠꓬꓲ ꓠꓲꓹ ꓟꓲ ꓣꓳ ꓦꓬꓼ ꓠꓬꓲ ꓠꓬ ꓡ ꓟꓽ ꓙꓳ ꓡ ꓓꓴ ꓥꓳ ꓐꓯ ꓟ ꓕꓱ ꓡꓱ ꓓꓵꓽ ꓙꓽ ꓥ꓿ ꓖꓳ ꓡꓱ ꓥ ꓟꓲ ꓕꓱ ꓡꓱ ꓟꓽ ꓗꓷ ꓡꓰ ꓠꓹ ꓟ ꓐꓱ ꓠꓬ ꓮꓽ ꓘꓶꓸ ꓣꓳ ꓚꓰꓼ ꓥꓳ꓿ ꓖꓳ ꓟ ꓕꓲ ꓢꓲ ꓠꓲꓹ ꓟꓲ ꓘꓳ ꓣꓴ ꓞꓳ ꓔꓯ ꓢꓯꓼ ꓖꓶ ꓠꓲꓹ ꓫꓵˍ ꓟ ꓠꓬ ꓮ ꓣꓳ ꓔꓯ ꓧꓳꓽ ꓔꓬ ꓟ ꓟꓸ ꓢꓴ ꓧꓳꓽ ꓢꓴ ꓕꓱ ꓟ ꓥ ꓟꓲ ꓠꓻ ꓧꓶꓽˍ ꓟ ꓠꓬ ꓮꓽ ꓘꓶꓸ ꓠꓯꓹ ꓥꓳ꓿ ꓖ ꓧꓶ ꓠꓻ ꓧꓶꓽˍ ꓟ ꓕꓯꓽ ꓢꓲ ꓠꓬ ꓪꓴ-ꓢ ꓧꓶꓽˍ ꓟ ꓡꓯꓸ ꓧꓪ ꓪ ꓫꓵ꓿ ꓮ ꓫꓵ ꓐꓴ ꓡꓳ ꓠꓽ ꓡꓯ ꓠꓻ ꓧꓶꓽˍ ꓟ ꓡꓯꓸ ꓧꓪ ꓥꓳ ꓐꓯ ꓠꓬ ꓪꓴ-ꓢ ꓟꓵꓽ ꓥꓪ ꓠꓴ ꓧꓳꓽ ꓑꓰꓺ ꓟꓽ ꓓ ꓦ ꓟ꓿ ꓖ ꓧꓶ ꓪꓴ-ꓢ ꓧꓶꓽˍ ꓟ ꓧꓪ ꓠꓬ ꓠꓻ ꓡꓯ ꓪꓴ-ꓢ ꓟꓵꓽ ꓗꓪ ꓧꓳꓽ ꓑꓰꓺ ꓓ ꓫꓵ꓿ ꓖꓳ ꓡꓱ ꓠꓬꓲ ꓧꓳꓽ ꓢꓴ ꓥ ꓟ ꓑꓳꓸ ꓓꓴ ꓠꓬꓲ ꓕꓱ ꓟ ꓡꓯꓸ ꓞꓳ ꓢꓲ ꓠꓬꓲ ꓣꓳ ꓧꓳꓽ ꓠ ꓗꓹ ꓡꓳ ꓐꓯˍ ꓟ ꓥ꓿ ꓖꓳ ꓡꓱ ꓠꓬꓲ ꓣꓳ ꓘꓴ ꓜꓲ ꓞꓳ ꓗꓪ ꓟꓬꓱꓽ ꓑꓶꓸ ꓢꓴ ꓐꓯˍ ꓟ ꓫꓱ ꓕꓲ ꓗꓪ ꓦꓲ ꓕꓴꓽ ꓗꓪ ꓔꓬ ꓟ ꓕꓱ ꓟ ꓘꓴꓽ ꓠꓯꓸꓼ ꓗꓪ ꓣꓳ ꓡꓯꓼ ꓒꓯꓹ ꓝꓸ ꓓ ꓝꓸ ꓟꓽ ꓓ ꓪꓽ ꓘꓴ ꓖꓶ ꓓ ꓘꓴ ꓖꓶ ꓟꓽ ꓓ ꓐꓯˍ ꓟ ꓠꓬ ꓕꓱ ꓪ ꓟꓸ ꓟꓲ ꓗꓪ ꓫꓵꓽ ꓫꓬꓹ ꓕꓱ ꓡꓱ ꓓꓻ ꓠꓲꓹ ꓟꓲ ꓪꓴ-ꓢ ꓐꓯ ꓘꓶ ꓙꓳˍ ꓟ ꓕꓱ ꓟ ꓡꓯꓸ ꓣꓳ ꓚꓴ ꓚꓴ ꓞꓳ ꓢꓲ ꓠꓬꓲ ꓫꓬꓼ ꓕꓱ ꓡꓯ꓿ ꓥꓪ ꓥ ꓟꓲ ꓙꓲ-ꓢꓴ ꓢꓲ ꓥꓳ꓾ ꓠꓴ ꓥ ꓟꓲ ꓙꓲ-ꓢꓴ ꓢꓲ ꓥꓳ ꓐꓯˍ ꓟ ꓮꓽ ꓝꓲꓸ ꓞꓲ ꓚꓵ ꓚꓵ ꓟ ꓥꓳ ꓐꓯˍ ꓟ ꓢꓷꓸ ꓡꓰ ꓓꓴ ꓮꓽ ꓟ ꓗꓳ ꓓꓱꓽ ꓟ ꓟꓰ ꓢꓲ ꓠꓬꓲ ꓪꓴ-ꓢ ꓐꓯ ꓘꓶ ꓙꓳˍ ꓟ ꓕꓱ ꓟ ꓡꓯ ꓮ ꓣꓳ ꓢꓯꓼ ꓕꓱ ꓡꓯ꓿ ꓮ ꓣꓳ ꓘꓴ ꓜꓲ ꓞꓳ ꓗꓪ ꓕꓱ ꓡꓱ ꓫꓵꓽ ꓟꓽ ꓔꓳꓹ ꓜꓳꓽ ꓪ ꓡꓰ ꓠꓹ ꓟ ꓟꓽ ꓗꓷ ꓪ ꓡꓰ ꓠꓹ ꓟ ꓮ ꓣꓳ ꓢꓲ ꓤ ꓗꓪ ꓚꓳꓸ ꓠꓬꓲ ꓗꓪ ꓟꓸ ꓒ ꓗꓪ ꓞꓲ ꓪꓴꓽ ꓧꓪ ꓫꓵꓽ ꓙꓳ ꓟ ꓪꓴ-ꓢ ꓐꓯ ꓘꓶ ꓙꓳˍ ꓟ ꓕꓱ ꓟ ꓡꓯ ꓣꓳ ꓡꓯꓼ ꓫꓵ ꓠꓲꓹ ꓟ ꓗꓪ ꓣꓳ ꓗꓷ ꓔ ꓢꓲ ꓠꓬꓲ ꓢꓯꓼ ꓕꓵꓼ ꓡꓯ ꓐꓯˍ ꓟ ꓕꓱ ꓡꓰ ꓢꓯꓼ ꓖꓶ ꓠꓲꓹ ꓫꓵˍ ꓥꓳ ꓥ꓿ ꓖꓳ ꓡꓱ ꓠꓬꓲ ꓪꓴ-ꓢ ꓐꓯ ꓘꓶ ꓗꓪ ꓝꓳꓸ ꓢꓯꓼ ꓖꓶ ꓠꓲꓹ ꓫꓵˍ ꓟ ꓕꓱ ꓗꓪ ꓢꓲ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓥ꓿